ꓠꓬꓲ ꓟꓲ ꓟꓶꓽ ꓘꓶꓽ ꓙꓵꓹ ꓕꓱ ꓟ ꓗꓪ ꓣꓳ ꓕꓱ ꓡꓱ ꓜꓲ ꓛꓲ ꓡ ꓟꓶ ꓠꓬꓲ ꓪꓴ-ꓢ ꓔꓯ ꓫꓸ ꓟꓳ꓿ ꓪꓽ ꓗꓳ ꓓꓱꓽ ꓗꓪ ꓥ ꓟꓲ ꓮꓸ ꓫꓵ ꓗꓪ ꓥ ꓟꓲ ꓪꓴ-ꓢ ꓡꓰ ꓧꓪꓸ ꓧꓪ ꓓꓻ ꓓ ꓧꓳꓽ ꓗꓳꓸ ꓡ ꓟ ꓑꓶꓸ ꓓꓴ ꓣꓳ ꓕꓱ ꓡꓱ ꓜꓲ ꓡꓯꓽ ꓘꓳ ꓐ ꓡ ꓟ ꓥꓳ꓿ ꓕꓱ ꓗꓪ ꓲꓽ ꓠ ꓠꓬꓲ ꓥꓳ ꓐꓯ ꓕꓱ ꓗꓪ ꓡ ꓟꓽ ꓪ ꓡ꓿ ꓖꓳ ꓠꓬꓲ ꓪꓴ-ꓢ ꓔꓯ ꓫꓸ ꓟꓳ꓿ ꓠꓬꓲ ꓟꓲ ꓣꓳ ꓙꓻ ꓡꓯꓽ ꓘꓳ ꓠꓲꓹ ꓫꓵˍ ꓟ ꓠꓬ ꓟ-ꓕꓲ 9 ꓕꓱ 17 ꓝꓲꓸ ꓗꓪ ꓐꓰ 5 ꓔꓴ ꓙꓰ ꓓꓴ ꓬꓰ ꓡꓯ꓿ ꓛꓱꓼ ꓡꓱꓼ ꓙꓵꓹ ꓫꓵˍ ꓟꓲ ꓧꓪꓽ ꓙꓲ ꓡꓵꓸ ꓐꓲꓽ ꓗꓪ ꓧꓳꓽ ꓗꓷ ꓢꓴ ꓟꓽ ꓙꓳˍ꓿ ꓟꓽ ꓥ ꓠꓬ ꓧꓪꓽ ꓙꓲ ꓡꓵꓸ ꓐꓶꓽ ꓡꓰ ꓢꓲ ꓛꓱꓼ ꓡꓱꓼ ꓙꓵꓻˍ ꓟꓲ ꓧꓳꓸ ꓡꓰˍ ꓥꓳ꓿ ꓧꓪꓽ ꓙꓲ ꓡꓵꓸ ꓟꓲ ꓐꓬ ꓡꓰˍ ꓥꓳ꓿ ꓛꓱꓼ ꓡꓱꓼ ꓙꓵꓹ ꓫꓵꓽ ꓠꓽ ꓧꓪꓽ ꓙꓲ ꓡꓵꓸ ꓫꓵꓽ ꓗꓪ ꓧꓳꓽ ꓗꓷˍ ꓠꓬ ꓠꓬꓲꓽ ꓫꓵꓽ ꓡꓱꓸꓼ ꓟꓽ ꓐꓬ ꓡꓰ ꓐꓯ ꓖꓶˍ ꓡꓳ꓿ ꓠꓬꓲ ꓟꓲ ꓟꓶꓽ ꓘꓶꓽ ꓙꓵꓹ ꓕꓱ ꓟ ꓗꓪ ꓣꓳ ꓙꓻ ꓡꓯꓽ ꓘꓳ ꓠꓲꓹ ꓫꓵˍ ꓟ ꓠꓬ ꓧꓪꓽ ꓙꓲ ꓡꓵꓸ ꓫꓵꓽ ꓗꓪ ꓠꓬ ꓛꓱꓼ ꓡꓱꓼ ꓙꓵꓻ ꓟ ꓬꓲ ꓫꓵꓽ ꓟ ꓧꓳꓽ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓕꓱ ꓟ ꓠꓬ ꓧꓪꓽ ꓙꓲ ꓡꓵꓸ ꓐꓯˍ ꓟ ꓠꓬ ꓚꓲ ꓛꓬ ꓗꓳ ꓓꓱꓽ ꓔꓯ ꓐꓯ ꓔꓬ ꓓꓴ ꓟ ꓥ ꓪ꓿ ꓧꓪꓽ ꓗꓳ ꓓꓱꓽ ꓕꓱ ꓟ ꓠꓬ ꓧꓪꓽ ꓙꓲ ꓡꓵꓸ ꓕꓲ ꓟ ꓥꓳ꓿ ꓮꓽ ꓠꓱ ꓕꓽ ꓠꓬ ꓬꓲ ꓪꓰ ꓗ ꓖꓶ ꓫꓬꓹ ꓟꓽ ꓗꓴꓸ꓾ ꓮꓸ ꓫꓵ ꓖꓶ ꓗꓷ ꓕꓴꓽ ꓖꓶ ꓫꓬꓹ ꓟꓽ ꓗꓴꓸ ꓕꓯ ꓧꓪꓽ ꓙꓲ ꓟ ꓬꓲ ꓕꓴꓸ ꓕꓴꓽ ꓫꓵꓻ ꓢꓲ ꓠꓲ ꓬꓲ ꓗꓪ ꓧꓶꓽ ꓢꓲ ꓠꓲ ꓮꓸ ꓙꓬ ꓗꓷ ꓡꓰ ꓖꓳ ꓗꓪ ꓗꓷ꓾ ꓧꓪꓽ ꓞꓷꓹ ꓗꓷ ꓡꓰ ꓖꓳ ꓗꓪ ꓗꓷ꓾ ꓕꓱ ꓡꓱ ꓬꓰˍ ꓟ ꓦꓬꓼ ꓠꓬꓲ ꓥ ꓪ꓿ ꓢꓷꓹ ꓢꓶꓽ ꓬꓰˍ ꓟꓲ ꓖꓳ ꓗꓪ ꓗꓷ ꓕꓱ ꓡꓱ ꓔꓳꓸ ꓫꓵꓽ ꓥ ꓪ꓿ ꓕꓱ ꓟ ꓔꓯ ꓡꓳꓸ ꓠꓬꓹ ꓕꓯ ꓧꓪꓽ ꓙꓲ ꓡꓵꓸ ꓬꓲ ꓡꓵ ꓗꓪ ꓠꓬ ꓬꓲ ꓡꓵ ꓟ ꓗꓷ꓾ ꓬꓲ ꓫꓵꓼ ꓟ ꓗꓪ ꓠꓬ ꓬꓲ ꓫꓵꓼ ꓟ ꓗꓷ ꓪꓴꓸ ꓕꓽ ꓢꓲ ꓪꓽ ꓡꓰ ꓓꓻ ꓥ꓿ ꓬꓲ ꓡꓵ ꓟ ꓗꓪ ꓠꓬ ꓬꓲ ꓫꓵꓼ ꓟ ꓗꓷ꓾ ꓬꓲ ꓫꓵꓼ ꓟ ꓗꓪ ꓠꓬ ꓬꓲ ꓡꓵ ꓗꓷ ꓕꓯ ꓖꓶ ꓐꓶꓽ ꓡꓰˍ ꓥ ꓐꓰ ꓣꓳ ꓔꓯ ꓕꓱ ꓡꓱ ꓐꓯ ꓖꓶ ꓡ ꓐꓷ꓿ ꓕꓱ ꓟ ꓠꓬ ꓬꓰ-ꓢꓴ ꓐꓯˍ ꓟ ꓐꓯ ꓘꓶꓽ ꓥ ꓡꓳ꓿ 1 ꓘꓳ-ꓡꓲ-ꓕꓴ ꓕꓳ ꓶ 10 ꓕꓱ 1 ꓝꓲꓸ 2 ꓝꓲꓸ ꓗꓪ꓾ 1 ꓘꓳ-ꓡꓲ-ꓕꓴ 10 ꓕꓱ 1 ꓝꓲꓸ 2 ꓝꓲꓸ ꓗꓪ ꓥꓪ ꓠꓲꓹ ꓵ ꓠꓲ ꓬꓲꓼ ꓤ ꓠꓬꓲ ꓤ ꓐꓴ ꓮꓽ ꓠꓱ ꓣꓳ ꓒꓵꓽ ꓒ ꓐꓴ ꓮ ꓡꓲ ꓥ ꓟ ꓠꓴ ꓪꓽ ꓔꓯ ꓢꓷꓸ ꓡꓰ ꓝꓲ ꓠꓲꓹ ꓫꓸ ꓡꓳ꓿ ꓬꓲ ꓪꓽ ꓮꓽ ꓙꓵ ꓔꓯ ꓠꓬ ꓟꓴ ꓗꓴꓸ ꓡꓰ ꓛꓸ ꓗꓷꓳ꓿ ꓬꓲ ꓡꓴꓽ ꓐꓱꓻ ꓗꓪ ꓧꓪꓸ ꓧꓪ ꓧꓳꓽ ꓙꓽ ꓙꓰꓳ꓿ ꓬꓲ ꓪꓽ ꓠꓬ ꓟꓳ-ꓫꓲ ꓔꓯ ꓛꓳ ꓢꓴ ꓥ ꓠꓬꓲ ꓟꓴ ꓗꓴꓸ ꓐꓰ ꓬꓲ ꓡꓴꓽ ꓐꓱꓻ ꓗꓪ ꓗꓳ ꓓꓱ ꓔꓲꓹ ꓗꓷꓳ꓿ ꓧꓪꓽ ꓙꓲ ꓡꓵꓸ ꓬꓲ ꓡꓵ ꓟ ꓠꓽ ꓠꓲ ꓬꓲ-ꓙꓲ ꓟꓵꓽ ꓗꓪ ꓚꓳ ꓑꓸ ꓬꓰ ꓔꓬ ꓟ ꓦꓬꓼ ꓠꓬꓲ ꓔꓯ ꓐꓯꓳ ꓫꓵꓽ ꓥ ꓪ꓿ ꓬꓲ-ꓢꓷ-ꓡꓰ ꓐꓴ ꓠꓯꓸꓼ ꓗꓪ ꓚꓳ ꓑꓸ ꓬꓰ ꓗꓷ ꓟ ꓠꓬ 430 ꓘꓳꓼ ꓖꓽ ꓡꓯꓼ ꓖꓽ ꓙꓵ꓿ ꓮ ꓡꓲ ꓫꓸ ꓟꓴ ꓖꓶ ꓠꓲ ꓡꓯꓼ ꓧꓪꓸ ꓫꓸ ꓟꓴ ꓡꓯꓼ ꓧꓪꓸ ꓟꓬꓽ ꓡ ꓬꓲ-ꓢꓷ-ꓡꓰ ꓡ ꓞꓳ ꓦꓲ-ꓐꓬꓱ ꓡ ꓞꓳ ꓟ ꓕꓱ ꓡꓱ ꓔ ꓥ ꓙꓳ꓿ ꓬꓲ ꓟꓶꓽ ꓬꓲ ꓟꓶꓽ ꓗꓪ ꓡꓰ ꓬꓰ ꓟꓽ ꓠ ꓕꓽ ꓠꓬ ꓤ ꓠꓱ ꓦꓵꓻ ꓢꓴ ꓔꓯ ꓤ ꓠꓱ ꓦꓵꓻ ꓗꓪ ꓡꓳꓸ ꓠꓬꓲ ꓢꓴ ꓠꓯ ꓞꓲꓽ ꓢꓲ ꓟ ꓐꓴ ꓔꓯ ꓐꓯ ꓖꓶˍ ꓟ ꓠꓬ ꓦꓲ-ꓐꓬꓱ ꓡ ꓞꓳ ꓮꓸ ꓟꓲ ꓤ ꓠꓱ ꓦꓵꓻ ꓡ ꓕꓯ ꓬꓲ ꓜꓲ ꓠꓬꓲ ꓠꓹ ꓞꓳ ꓑ ꓤ ꓦꓵꓻ ꓡ ꓥꓳ ꓐꓯ ꓡꓯꓼ ꓐꓰ ꓠꓲꓽ ꓞ ꓠꓲꓸ ꓤ ꓟꓶ ꓤ ꓦꓵꓻ ꓡ ꓥꓳ ꓐꓯ ꓢꓯꓸ ꓔꓬ ꓝꓲ ꓐꓯ ꓠꓴ ꓟ ꓕꓱ ꓡꓱ ꓙꓵꓽ ꓗ ꓟ ꓪꓴꓸ ꓡꓰ ꓫꓬꓹ ꓩꓴ ꓡ ꓔ꓿ ꓪꓴꓸ ꓡꓰ ꓬꓰ ꓪꓴꓸ ꓡꓰ ꓖꓶ ꓤ ꓠꓱ ꓖꓳ ꓢꓴ ꓕꓲ ꓜꓴꓻ ꓟ ꓖꓶ ꓪꓴ-ꓢ ꓔꓯ ꓙꓳ ꓒꓵꓽ ꓗꓴꓸ ꓫꓵꓽ ꓙꓳˍ ꓙꓳ꓿ ꓖꓳ ꓡꓱ ꓥ ꓟ ꓑꓶꓸ ꓓꓴ ꓟꓽ ꓢꓰꓼ ꓟꓽ ꓢꓰꓼ ꓢꓲ ꓪ ꓔꓲꓸ ꓔꓯ ꓮ ꓡꓲ ꓐꓯ ꓥ ꓐꓯ ꓕꓯ ꓠꓴ ꓪꓽ ꓠꓬ ꓬꓲ-ꓢꓷ-ꓡꓰ ꓤ ꓠꓱ ꓔꓯ ꓢꓰꓼ ꓐꓯ ꓓꓴ ꓟ ꓟꓽ ꓢꓰꓼ ꓐꓷ ꓐꓯ ꓕꓯ ꓠꓬ ꓬꓲ ꓪꓽ ꓬꓲ-ꓢꓷ-ꓡꓰ ꓟ ꓐꓴ ꓠꓽ ꓘꓶꓸ ꓤ ꓠꓱ ꓦꓵꓻ ꓟ ꓗꓪ ꓢ ꓪꓴꓸ ꓫꓬꓹ ꓐꓷ ꓥ꓿ ꓥꓪ ꓠꓴꓽ ꓙꓰ ꓕꓽ ꓬꓲ ꓪꓽ ꓢꓪꓸ ꓡꓰ ꓗꓪ ꓦꓵꓻ ꓟ ꓦꓵꓻ ꓓꓳ ꓡꓰꓳ꓿ ꓖꓳ ꓢꓲ ꓥꓪ ꓠꓴꓽ ꓪꓴꓸ ꓗꓪ ꓟꓽ ꓛꓵ ꓮ ꓗꓪ ꓫꓸ ꓚꓵ ꓔ ꓡꓰ ꓟꓽ ꓢꓷ ꓐꓰ ꓗꓶꓸ ꓖꓶˍ ꓥ ꓙꓳ꓿ ꓕꓱ ꓡꓱ ꓗꓷ ꓡꓰˍ ꓟ ꓦꓬꓼ ꓠꓬꓲ ꓠꓯꓸꓼ ꓗꓪ ꓬꓲ-ꓙꓲ ꓟꓵꓽ ꓗꓪ ꓚꓳ ꓑꓸ ꓬꓰ ꓕꓽ ꓡ ꓞꓳ ꓔꓯ ꓘꓶꓻ ꓙꓲˍ ꓟ ꓓꓶꓽˍ ꓟ ꓔꓲꓸˍ ꓟ ꓒꓲꓽ ꓤ ꓒꓲꓽ ꓒꓲꓽ ꓤ ꓒꓲꓽ ꓙꓰ ꓡꓰ ꓔꓲ ꓟꓽ ꓙꓰ ꓡꓰ ꓔꓲ ꓮ ꓟꓶ ꓬꓲ-ꓙꓲ ꓟꓵꓽ ꓗꓪ ꓪ ꓔꓲ ꓡꓱꓼ ꓙꓳ ꓫꓬꓹ ꓔ ꓟ ꓗꓪ ꓮꓽ ꓔꓳ ꓔꓳ ꓬꓲ ꓐꓬꓱꓼ ꓬꓲ ꓙꓱꓽ ꓗꓪ ꓔꓱꓹ ꓠꓬꓲ ꓕꓽ ꓖꓶ ꓥ꓿ ꓕꓲ ꓪꓴꓽ ꓕꓲ ꓪꓴꓽ ꓔꓯ ꓕꓲ ꓪꓴꓽ ꓖꓳ ꓖꓳ ꓔꓬ ꓥꓳ ꓡꓯ ꓥ꓿ ꓪ ꓔꓲ ꓢ ꓢ ꓜꓱꓼ ꓫꓬꓹ ꓔ ꓓꓴ ꓫꓵꓽ ꓟ ꓗꓪ ꓔꓲ ꓖꓳ ꓔꓬ ꓒꓲꓽ ꓤ ꓒꓲꓽ ꓗꓷ ꓢ ꓣꓳ ꓔꓲ ꓐꓯ ꓞꓲ ꓡꓰ ꓟꓽ ꓖꓪ ꓖꓪ ꓪꓴꓸ ꓡꓰ ꓩꓴ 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 ꓪꓴꓸ ꓔꓲ ꓦꓬꓼ ꓠꓬꓲ ꓗꓪ ꓠꓬꓲ ꓐꓯ ꓞꓲ ꓡꓰ ꓮꓽ ꓘꓶꓻ ꓪ ꓟꓽ ꓓ ꓪꓴꓸ ꓫꓵꓽ ꓦꓬꓼ ꓠꓬꓲ ꓥ ꓪ꓿ ꓔꓲ ꓡꓰ ꓔꓲ ꓟꓵ ꓡꓯꓼ ꓧꓹ ꓡꓯꓼ ꓧꓹ ꓟꓽ ꓘꓴ ꓡꓯꓼ ꓧꓹ ꓐꓰ ꓡꓯꓼ ꓧꓪ ꓫꓵꓻ ꓡ ꓪ꓿ ꓪꓴꓸ ꓡꓰ ꓔ ꓟ ꓑꓶꓸ ꓓꓴ ꓚꓳ ꓑꓸ ꓧꓪꓽ ꓙꓲ ꓡꓱꓸ ꓡꓱ ꓗꓪ ꓔꓬ ꓕꓯ ꓠꓬꓲ ꓠꓬꓲ ꓫꓸ ꓙꓵˍ ꓥ ꓙꓳ꓿ ꓧꓪꓽ ꓙꓲ ꓡꓱꓸ ꓧꓪꓽ ꓘꓴ ꓓꓱꓽ ꓟ ꓚꓳ ꓑꓸ ꓟꓵꓽ ꓗꓪ ꓔꓬ ꓕꓯ ꓡꓰ ꓫꓸ ꓙꓵ ꓡꓳ꓿ ꓖꓳ ꓡꓱ ꓥ ꓟꓲ ꓕꓲ ꓘꓳ ꓡꓱ ꓕꓳ ꓕꓳ ꓶ 10 ꓕꓱ 1 ꓝꓲꓸ 2 ꓝꓲꓸ ꓗꓪ ꓐꓯ ꓕꓯ ꓟꓴ ꓗꓴꓸ ꓬꓲꓻ ꓘꓴ ꓠꓲ ꓧꓳꓽ ꓓꓳ ꓡ ꓢꓲ ꓬꓲ ꓡꓴꓽ ꓐꓱ ꓠꓲ ꓠꓬꓲꓽ ꓕꓱ ꓙ ꓡ꓿ ꓬꓲ ꓡꓴꓽ ꓐꓱ ꓠꓲ ꓟ ꓠꓬ ꓮꓽ ꓘꓶꓸ ꓟꓽ ꓫꓵˍ ꓐꓯ ꓟꓲ ꓦꓰꓼ ꓕꓷ꓾ ꓮꓽ ꓘꓶꓻ ꓫꓵˍ ꓐꓯ 10 ꓕꓷ ꓪꓴꓸ ꓡꓰ ꓙꓳ ꓬꓰ ꓙꓳ꓿ ꓬꓲ ꓡꓴꓽ ꓐꓱ ꓠꓲ ꓟ ꓗꓪ ꓮ ꓙꓰ ꓟ ꓗꓪ ꓬꓲ ꓓꓳ ꓓꓰ ꓕꓲ ꓡꓰ ꓗꓳꓸ ꓙ ꓙꓰ ꓟ ꓗꓪ ꓬꓲ ꓞꓰꓹ ꓞꓰꓹ ꓤ ꓬꓲ ꓡꓴꓽ ꓐꓱ ꓞꓰꓹ ꓡꓰ ꓤ ꓕꓲ ꓘꓳꓸ ꓗꓪ ꓥ ꓢꓲ ꓠꓲ ꓖꓳ ꓡꓱ ꓔ ꓪꓳ ꓫꓵꓽ ꓗꓪ ꓥꓳ꓿ ꓖꓳ ꓗꓪ ꓟꓳ-ꓫꓲ ꓠꓲ ꓪꓴ-ꓢ ꓔꓯ ꓓꓰꓽ ꓢꓲ ꓟꓲ ꓛꓱꓹ ꓙ ꓖꓴ ꓫꓱꓽ ꓪ ꓡꓰꓳ꓿ ꓬꓲ ꓡꓴꓽ ꓐꓱ ꓗꓳ ꓐꓽ ꓗꓪ ꓛꓲ ꓕꓽ ꓠꓽ ꓠꓲ ꓧꓪꓽ ꓙꓲ ꓡꓱꓸ ꓡꓱˍ ꓟꓽ ꓙꓳ꓿ ꓬꓲ ꓫꓵꓽ ꓟ ꓕꓲ ꓥꓳ ꓗꓪ ꓚꓳ ꓠꓽ ꓬꓲ ꓫꓵꓽ ꓟ ꓥꓳ꓿ ꓬꓲ ꓡꓱ ꓟ ꓠꓽ ꓠꓲ ꓬꓲ ꓡꓴꓽ ꓐꓱ ꓔ ꓐꓽ ꓗꓪ ꓔꓬ ꓕꓲ ꓕꓳ ꓟ ꓠꓽ ꓠꓲ ꓬꓲ-ꓙꓲ ꓡ ꓞꓳ ꓖꓼ ꓡꓰ ꓖꓼ ꓡ ꓓ꓾ ꓮ ꓡꓲ ꓬꓲ ꓡꓲ ꓬꓲ ꓡ ꓓ꓾ ꓢꓰꓼ ꓡꓲ ꓢꓰꓼ ꓡ ꓓ꓿ ꓖꓳ ꓡꓱ ꓥ ꓟꓲ ꓔ ꓐꓽ ꓕꓲ ꓛꓱꓽ ꓗꓪ ꓛꓲ ꓡ ꓬꓲ ꓡꓴꓽ ꓐꓱ ꓗꓳ ꓐꓽ ꓛꓲ ꓕꓽ ꓠꓽ ꓠꓲ ꓬꓲ-ꓙꓲ ꓡ ꓞꓳ ꓕꓲ ꓟ ꓡꓰ ꓟꓽ ꓟꓳ ꓖꓼ ꓡ ꓢꓴ ꓮꓽ ꓙꓵ ꓖꓶ ꓬꓲ ꓡꓴꓽ ꓐꓱ ꓠꓲꓹ ꓗꓪ ꓫꓬꓹ ꓫꓬꓹ ꓔꓲꓹ ꓫꓵ ꓖꓳ ꓪ꓿ ꓮ ꓪ ꓔꓯ ꓟꓽ ꓟꓳ ꓡꓰꓳ꓿ ꓟꓳ-ꓫꓲ ꓠꓲ ꓐꓯˍ ꓟ ꓥ ꓟꓲ ꓠꓬꓲꓸ ꓟꓲ ꓗꓪ ꓐꓰ ꓬꓲ-ꓙꓲ ꓡ ꓞꓳ ꓔꓯ ꓟꓳꓻˍ ꓟ ꓠꓬ ꓬꓲ ꓟꓶꓽ ꓕꓲ ꓠꓬꓲ ꓟ ꓥꓳ ꓐꓯˍ ꓕꓯ ꓪꓴꓸ ꓗꓪ ꓬꓲ ꓪꓽ ꓔꓯ ꓥ ꓟꓲ ꓪꓴ-ꓢ ꓡꓰ ꓖꓼ ꓡ ꓠꓹ ꓟ ꓫꓵꓽ ꓢꓲ ꓟꓲ ꓦꓰꓼ ꓕꓷꓹ ꓶˍ ꓟ ꓗꓪ ꓟꓯꓼ ꓩ-ꓣꓳ ꓟꓯꓼ ꓐꓴ ꓠꓬ ꓕꓱ ꓡꓱ ꓐꓰ ꓖꓼ ꓡ ꓕꓯ ꓮꓽ ꓙꓵ ꓡꓳ ꓚꓬ ꓙꓱꓽ ꓠꓲ ꓙꓱꓽ ꓔꓲꓸ ꓢꓰꓼ ꓖꓴ ꓢꓲ ꓠꓲ ꓫꓵꓻ ꓟꓳˍ ꓓꓰꓽ ꓪꓴꓸ ꓡꓰ ꓒꓵꓽ ꓓꓴ ꓟ ꓥ ꓪ꓿ ꓪꓴꓸ ꓗꓪ ꓚꓬꓴ ꓠꓬ ꓣꓳ ꓜꓲꓻ ꓣꓳ ꓟꓳ ꓮ ꓡꓲ ꓩꓴ ꓗꓷˍ ꓟ ꓟꓶ ꓡꓰ ꓪ꓿ ꓚꓳ ꓑꓸ ꓟꓽ ꓗ ꓡꓰꓳ꓿ ꓩꓴ ꓗꓷˍ ꓟ ꓚꓳ ꓪꓴꓸ ꓟꓶ ꓡꓰꓳ꓿ ꓬꓲ-ꓢꓷ-ꓡꓰ ꓡ ꓞꓳ ꓐꓴ ꓦꓲ-ꓐꓬꓱ ꓡ ꓞꓳ ꓐꓯ ꓖꓴ ꓡꓰ ꓗꓷ ꓪ꓿ ꓮ ꓕꓯ ꓢꓳ ꓑ ꓐꓯ ꓕꓯ ꓕꓲ ꓘꓳ ꓡꓱ ꓕꓳ ꓕꓳ ꓶ 10 ꓕꓱ 2 ꓝꓲꓸ ꓗꓪ ꓐꓯ ꓠꓬ ꓬꓲ ꓪꓽ ꓠꓬ ꓟꓳ-ꓫꓲ ꓢꓲ ꓤ ꓬꓰ ꓠꓹ ꓟ ꓬꓲ ꓡꓴꓽ ꓐꓱ ꓗꓪ ꓗꓳ ꓓꓱ ꓔꓲꓹ ꓗꓷꓳ ꓙꓳ꓿ ꓕꓯ ꓡꓱ ꓔꓲꓹ ꓓꓵꓽ ꓢꓲ ꓗꓳ ꓐꓽ ꓞꓳ ꓐꓯ ꓠꓲ ꓓꓳ ꓑꓲ ꓕꓽ ꓠꓯ ꓪꓴꓸ ꓟ ꓠꓲ ꓡ ꓞꓳ ꓫꓵꓼ ꓟ ꓥ ꓪ ꓙꓳ꓿ ꓪꓴꓸ ꓕꓽ ꓠꓬ ꓜꓽ ꓓꓴ ꓡꓰ ꓟꓽ ꓫꓱꓸ ꓤ ꓘꓳ ꓗꓪ ꓬꓲ-ꓙꓲ ꓟꓵꓽ ꓗꓪ ꓜꓽ ꓓꓴ ꓟ ꓟꓽ ꓙꓳ ꓡꓰꓳ꓿ ꓪꓴꓸ ꓗꓪ ꓚꓬꓴ ꓠꓯꓼ ꓠꓲ ꓟꓴꓽ ꓗꓪ ꓗꓪ ꓚꓬꓴ ꓟ-ꓠ-ꓑ-ꓑ ꓞꓰꓻ ꓪꓴ ꓡ ꓢꓲ ꓠꓲ ꓟ-ꓠ-ꓑ-ꓑ ꓕꓲ ꓠꓯꓼ ꓡꓰ ꓕꓲ ꓠꓯꓼ ꓖꓳ ꓢꓲ ꓜꓽ ꓠ ꓗꓷ ꓡꓰ ꓓꓴ ꓟ ꓥꓳ ꓪ꓿ ꓟ-ꓠ-ꓑ-ꓑ ꓜꓽ ꓕꓽ ꓠꓽ ꓠꓲ ꓬꓲ ꓓꓻ ꓕꓲ ꓫꓵꓽ ꓔꓲ ꓔꓳꓸ ꓫꓵꓽ ꓥ ꓪ꓿ ꓬꓲ ꓪꓽ ꓠꓬ ꓦꓬꓼ ꓠꓬꓲ ꓖꓳ ꓟ ꓠꓯꓸꓼ ꓗꓪ ꓬꓲ-ꓢꓷ-ꓡꓰ ꓐꓴ ꓔꓯ ꓡꓳꓸ ꓠꓬꓲ ꓕꓯ ꓛꓲ ꓠꓲ ꓥ ꓟꓲ ꓟꓽ ꓐꓲ ꓡꓰ꓾ ꓙꓽ ꓥꓳꓽ ꓥ ꓟꓲ ꓟꓽ ꓡꓱ ꓬꓰ꓾ ꓐꓵ ꓞꓶꓽ ꓥ ꓟꓲ ꓟꓽ ꓐꓲ ꓡꓰ꓾ ꓢꓯꓼ ꓥ ꓟꓲ ꓟꓽ ꓐ ꓡꓰ꓾ ꓟ-ꓠ-ꓑ-ꓑ ꓟ ꓜꓽ ꓠꓬꓹ ꓕꓽ ꓠꓽ ꓪꓴꓸ ꓡꓲ ꓢꓯꓼ ꓙꓳˍ ꓟ ꓪꓴꓸ ꓡꓰ ꓔꓳꓸ ꓫꓵꓽ ꓥ ꓐꓯ ꓥ꓿ ꓖꓳ ꓡꓱ ꓗꓷ ꓡꓰˍ ꓟ ꓜꓽ ꓟꓶ ꓠꓬꓲꓽ ꓠꓯꓸꓼ ꓗꓪ ꓬꓲ-ꓢꓷ-ꓡꓰ ꓐꓴ ꓐꓱ ꓶ ꓠꓬ ꓧꓪꓽ ꓙꓲ ꓡꓱꓸ ꓬꓲ ꓫꓵꓼ ꓒꓬꓱꓼ ꓡꓳ꓿ ꓬꓲ ꓡꓴꓽ ꓐꓱ ꓠꓲꓹ ꓗꓪ ꓐꓰ ꓗꓳ ꓓꓱ ꓔꓲꓹ ꓓꓳ ꓡꓰ ꓗꓸ ꓠꓯꓸ ꓪꓴ-ꓢ ꓤ ꓠꓱ ꓬꓰ ꓠꓹ ꓟ ꓬꓲ ꓫꓵꓼ ꓧꓪꓽ ꓙꓲ ꓡꓱꓸ ꓐꓲꓽ ꓟ ꓠꓬ ꓬꓲ-ꓙꓲ ꓟꓵꓽ ꓗꓪ ꓡꓱꓸ ꓦꓲ ꓪ꓿ ꓮ ꓟꓶ ꓠꓯ ꓬꓲ ꓡꓴꓽ ꓐꓱ ꓗꓪ ꓔꓲꓹ ꓓꓵꓽ ꓡꓰ ꓢꓲ ꓫꓵꓻ ꓖꓴˍ ꓟ ꓡꓰ ꓐꓰ ꓩ-ꓣꓳ ꓟꓯꓼ ꓐꓴ ꓫꓵꓻˍ ꓟ ꓡꓰ ꓐꓰ ꓛꓴꓽ ꓙꓳ ꓗꓸ ꓧꓪ ꓢꓴ ꓮꓽ ꓙꓵ ꓖꓶ ꓟꓽ ꓑꓲꓸ ꓡꓳ꓿ ꓖꓳ ꓡꓱ ꓠꓬꓲ ꓬꓲ ꓫꓵꓼ ꓗꓪ ꓛꓲꓳ꓿ ꓬꓲ ꓫꓵꓼ ꓗꓪ ꓛꓲ ꓕꓯ ꓟꓳ-ꓫꓲ ꓔꓯ ꓢꓲ-ꓠ ꓪꓽ ꓚꓲ ꓗꓪ ꓓꓯ ꓡꓯ 40 ꓠꓬꓲ ꓖꓳ ꓡꓱ ꓐꓯ ꓖꓶ꓿ ꓖꓳ ꓡꓱ ꓐꓯ ꓕꓯ ꓪꓴꓸ ꓗꓪ ꓧꓪꓽ ꓙꓲ ꓡꓱꓸ ꓗꓪ ꓗꓷ ꓠꓹ ꓟ ꓪꓴ-ꓢ ꓙꓵꓽ ꓗ ꓓꓳ ꓙꓰ ꓕꓳ ꓶ 20 ꓕꓱ 2 ꓝꓲꓸ ꓗꓪ ꓐꓰ 16 ꓝꓲꓸ ꓗꓪ ꓛꓲ ꓟꓸ ꓩꓴ ꓡ ꓪ꓿ ꓥꓪ ꓕꓲ ꓣꓳ ꓔꓯ ꓕꓲ ꓪꓴꓸ ꓓꓵ ꓕꓵꓼ ꓠꓽ ꓔ ꓥ꓿ ꓠꓱꓸ ꓐꓯꓼ ꓢꓲ ꓙꓳ ꓟꓽ ꓓ꓿ ꓪꓴꓸ ꓓꓵ ꓕꓵꓼ ꓒꓵꓽˍ ꓟ ꓠꓬ ꓪꓴ-ꓢ ꓥꓪ ꓕꓲ ꓣꓳˍ ꓡꓰ ꓥ ꓪ꓿ ꓕꓲ ꓘꓶꓽ ꓳꓸ ꓟ ꓙꓲꓽ ꓙꓲ ꓚꓵ ꓦ ꓳꓸ ꓟ ꓠꓬ ꓧꓪꓽ ꓙꓲ ꓡꓱꓸ ꓫꓵꓽ ꓗꓪ ꓗꓷ ꓓꓴ ꓟ ꓪꓴ-ꓢ ꓔꓯ ꓡꓰ ꓓꓽ ꓪꓴꓸ ꓚ ꓠꓲꓽ ꓐꓬꓱꓽ ꓢꓲ ꓐꓬꓱꓽ ꓜꓰꓻ ꓟꓽ ꓓ꓾ ꓟꓲꓽ ꓟꓲ ꓦ ꓐ ꓗꓴ ꓙ ꓙꓱꓽ ꓮꓸ ꓫꓵ ꓙꓱꓽˍ ꓟꓲ ꓜꓰꓻ ꓟꓽ ꓓ꓿ ꓠꓬꓲ ꓘꓶꓻ ꓧꓪꓽ ꓙꓲ ꓡꓱꓸ ꓗꓪ ꓬꓲ ꓫꓵꓽ ꓗꓪ ꓗꓷ ꓠꓹ ꓟ ꓠꓴ ꓪꓴ-ꓢ ꓟꓲ ꓔꓯ ꓡꓳ ꓖꓪ ꓡꓳ ꓫꓵ ꓮꓽ ꓔꓳ ꓕꓱ ꓟꓽ ꓓ꓾ ꓪꓴ-ꓢ ꓟꓲ ꓔꓯ ꓮꓽ ꓔꓳ ꓞꓶꓻ ꓟꓽ ꓓ꓿ ꓢ ꓘꓶꓻ ꓠꓽ ꓦꓬꓼ ꓠꓬꓲ ꓗꓪ ꓬꓲ ꓜꓲꓽ ꓠꓽ ꓠ ꓗꓹ ꓥ ꓡꓲ ꓘꓶꓻ ꓮꓽ ꓐꓽˍ ꓟ ꓔꓯ ꓬꓲ ꓜꓲꓽ ꓒꓵꓽ ꓥꓪ ꓘꓶꓻ ꓡ ꓞꓳ ꓢꓰꓽ ꓟꓽ ꓓ ꓛꓳꓽ ꓘꓶꓽ ꓜꓽ ꓖꓴ ꓢꓳ ꓜꓽ ꓟꓶ ꓢꓳ ꓜꓽ ꓖꓴ ꓔꓯ ꓕꓽ ꓛꓬ ꓫꓵꓽ ꓘꓶꓽ ꓕꓽ ꓘꓴꓽ ꓕꓽ ꓠꓯ ꓦꓲ ꓘꓶꓽ ꓟꓽ ꓔꓱꓹˍ ꓟ ꓢꓷꓸ ꓙ ꓟꓳ ꓙ ꓢꓴ ꓕꓽ ꓬꓰ ꓢꓳ ꓖꓴꓽ ꓙꓴꓽ ꓔꓯ ꓕꓽ ꓠꓲꓹ ꓦꓯ ꓕꓱ ꓟꓬ ꓫꓵꓽ ꓙꓵꓽ ꓗ ꓞꓲ ꓚꓴꓽ ꓟ ꓠꓽ ꓠꓲ ꓟꓳ-ꓫꓲ ꓬꓲ ꓡꓴꓽ ꓐꓱ ꓠꓲꓹ ꓗꓪ ꓐꓰ ꓔ ꓑꓳꓸ ꓓꓳ ꓡ ꓢꓲ ꓧꓪꓽ ꓙꓲ ꓡꓱꓸ ꓬꓲ ꓫꓵꓼ ꓟ ꓗꓪ ꓗꓶ ꓓꓴ ꓗꓶ ꓓꓴ ꓟ ꓥ ꓪ꓿ ꓳꓸ ꓟ ꓓꓰꓽ ꓗꓷ ꓳꓸ ꓟꓬ ꓫꓵꓽ ꓟ ꓓꓰꓽ ꓠꓴ ꓠꓯꓸꓼ ꓗꓪ ꓓꓵꓽ ꓙ ꓠꓴ ꓠꓯꓸꓼ ꓗꓪ ꓗꓶ ꓔꓯ ꓢꓲ ꓪꓴ-ꓢ ꓙꓵꓽ ꓗ ꓔꓯ ꓟꓽ ꓛ ꓡꓰ ꓠꓹ ꓟ ꓠꓽ ꓦꓬꓼ ꓠꓬꓲ ꓗꓪ ꓬꓲ ꓜꓲ ꓠꓽ ꓠꓲꓽ ꓤ ꓢꓲ ꓤ ꓔꓯ ꓕꓽ ꓣꓱꓽ ꓙ ꓢꓲ ꓐꓬꓱꓽ ꓫꓬꓹ ꓟꓽ ꓓ ꓪꓴ-ꓢ ꓟꓲ ꓔꓯ ꓡꓳ ꓖꓪ ꓡꓳ ꓫꓵ ꓕꓱ ꓟꓽ ꓓ ꓐꓹ ꓐ ꓟꓹ ꓟ ꓔꓯ ꓒꓵꓽ ꓡ ꓞꓳ ꓕꓽ ꓢꓰꓽ ꓕꓽ ꓛꓬ ꓡꓯꓽ ꓘꓳ ꓕꓽ ꓘꓴ ꓟꓽ ꓔꓱꓹ ꓟ ꓢꓷꓸ ꓙ ꓟꓳ ꓙ ꓢꓴ ꓕꓽ ꓬꓰ ꓢꓳ ꓶꓻ ꓤ ꓢꓳ ꓖꓴꓽ ꓙꓴ ꓔꓯ ꓕꓽ ꓠꓲꓹ ꓦꓯ ꓮ ꓠꓬꓲ ꓗꓹ ꓛꓲ ꓪꓴꓸ ꓟ ꓠꓽ ꓫꓸ ꓓꓴ ꓫꓵꓻ ꓡꓰ ꓟꓽ ꓥ꓿ ꓟꓶ ꓟꓶ ꓢꓳꓹ ꓫꓵꓽ ꓙꓵꓽ ꓗ ꓞꓲ ꓚꓴꓽ ꓥ꓿ ꓖꓯ ꓪꓴ-ꓢ ꓟꓲ ꓔꓯ ꓪꓴ-ꓢ ꓔꓯ ꓡꓰ ꓪꓴꓸ ꓓꓵ ꓕꓵꓼ ꓠꓽ ꓔ ꓥꓳ ꓡꓯ ꓪꓴꓸ ꓟ ꓡꓳ ꓡꓳ ꓤ ꓥꓳ ꓡꓯ꓿ ꓠꓲꓽ ꓐꓬꓱꓽ ꓢꓲ ꓐꓬꓱꓽ ꓜꓰꓻ ꓟꓽ ꓓ ꓐꓯ ꓕꓽ ꓕꓽ ꓜꓰꓻ ꓠꓯ ꓪꓴꓸ ꓟ ꓡꓳ ꓡꓳ ꓤ ꓥꓳ ꓡꓯ꓿ ꓮꓽ ꓘꓶꓸ ꓢꓳꓹ ꓫꓵꓽ ꓪꓴ-ꓢ ꓟꓲ ꓔꓯ ꓡꓳ ꓖꓪ ꓡꓳ ꓫꓵ ꓟꓽ ꓒꓵꓽ ꓟꓽ ꓚ ꓕꓽ ꓐꓯ ꓐꓯ ꓕꓽ ꓪꓴꓸ ꓟ ꓡꓳ ꓟꓽ ꓡꓲꓽ ꓡꓯ꓿ ꓢ ꓢ ꓔꓲ ꓥꓳ ꓡꓯ꓿ ꓖꓳ ꓡꓱ ꓥ ꓪ ꓕꓽ ꓘꓴꓽ ꓐꓯ ꓔꓯ ꓟꓽ ꓘꓴꓽ ꓕꓽ ꓪꓴꓸ ꓟ ꓡꓳ ꓥꓳ ꓡꓯ꓿ ꓟꓽ ꓔꓱꓹ ꓟ ꓢꓷꓸ ꓙ ꓟꓳ ꓙ ꓢꓴ ꓕꓽ ꓬꓰ ꓔꓱꓹ ꓔꓱꓹ ꓟꓯꓻ ꓫꓸ ꓓꓳ ꓫꓵꓽ ꓟꓽ ꓥ꓿ ꓮꓽ ꓘꓶꓻ ꓡꓰ ꓟꓽ ꓥ ꓞꓲ ꓘꓶꓽ ꓡꓰ ꓟꓯꓻ ꓝꓲˍ ꓥ ꓬꓲ ꓪꓽ ꓔꓯ꓿ ꓕꓱ ꓡꓱ ꓟꓯꓻ ꓢꓲ ꓠꓲ ꓧꓪꓽ ꓙꓲ ꓡꓱꓸ ꓕꓱ ꓟ ꓗꓪ ꓗꓷ ꓢꓲ ꓠꓲ ꓙꓰ ꓪꓴ-ꓢ ꓖꓶ ꓙ ꓟꓳˍ ꓟ ꓘꓶꓻ ꓠꓽ ꓟꓵꓽ ꓗꓪ ꓙꓰ ꓐꓰ ꓕꓱ ꓡꓱ ꓐꓯ ꓖꓶ ꓗꓷ ꓪ꓿ ꓖꓳ ꓡꓱ ꓥ ꓟꓲ ꓬꓲ-ꓢꓷ-ꓡꓰ ꓡ ꓞꓳ ꓐꓴ ꓠꓬ ꓖꓳ ꓟ ꓔꓯ ꓟꓽ ꓗꓹ ꓛꓲ꓾ ꓟ-ꓠ ꓑ ꓑ ꓔꓯˍ ꓟꓲ ꓟꓽ ꓗꓹ ꓛꓲ꓿ ꓚꓳ ꓑꓸ ꓟꓵꓽ ꓗꓪ ꓠꓽ ꓠꓲ ꓡꓲ ꓦꓬꓼ ꓢ ꓞꓲ ꓘꓳꓼ ꓫꓸ ꓙꓵˍ ꓥ ꓐꓯˍ ꓟ ꓠꓬ ꓓꓳ ꓙꓰ ꓕꓳ ꓶ 12 ꓕꓱ 40 ꓝꓲꓸ ꓗꓪ ꓡꓲ ꓦꓬꓼ ꓢ ꓞꓲ ꓘꓳꓼ ꓫꓸ ꓙꓵˍ ꓕꓯ ꓠꓬ ꓚꓳ ꓑꓸ ꓬꓰˍ ꓕꓯ ꓠꓬ ꓔꓴ ꓠꓲꓹ ꓟꓽ ꓫꓵ ꓡꓰ ꓔꓴ ꓠ ꓡꓳ꓾ ꓙꓰ ꓠꓲꓹ ꓟꓽ ꓫꓵ ꓡꓰ ꓙꓰ ꓠ ꓡꓳ꓾ ꓑꓱꓸ ꓠꓲꓹ ꓟꓽ ꓫꓵ ꓡꓰ ꓑꓱꓸ ꓠ ꓡꓳ꓾ ꓟꓽ ꓑꓱꓸ ꓐꓯ ꓓꓶꓽ ꓡ ꓪ ꓙꓳˍ ꓟ ꓠꓲꓹ ꓟ ꓒ ꓐꓲ ꓔꓬ ꓑ ꓫꓬꓼ ꓵ ꓕꓳ ꓶ 13 ꓕꓱ 33 ꓝꓲꓸ ꓠꓯꓸꓼ ꓗꓪ ꓬꓲ-ꓙꓲ ꓟꓵꓽ ꓗꓪ ꓐꓰ ꓧꓳꓽ ꓓꓳ ꓡ ꓢꓲ ꓠꓲ ꓡꓲ ꓛꓲ ꓗꓪ ꓛꓲ ꓡ ꓕꓯ ꓟꓳ-ꓫꓲ ꓠꓲ ꓕ ꓠꓬꓲ ꓢꓴ 12 ꓣꓳ ꓝꓲ ꓩ ꓟ ꓦꓬꓼ ꓠꓬꓲ ꓠꓯꓸꓼ ꓗꓪ 10 ꓣꓳ ꓟ ꓠꓬ ꓧꓪꓽ ꓙꓲ ꓡꓵꓸ ꓬꓲ ꓫꓵꓽ ꓟ ꓗꓪ ꓬꓲ ꓐꓲꓽ ꓟ ꓔꓲ ꓧꓳꓽ ꓠꓬꓹ ꓢꓲ ꓐꓷ ꓙꓳ꓿ ꓮꓽ ꓠꓽ ꓘꓶꓸ ꓠꓽ ꓡ ꓞꓳ ꓠꓽ ꓢꓲꓹ ꓜꓲˍ ꓡꓰ ꓔ ꓐꓷ ꓥ ꓣꓳ ꓠꓽ ꓐꓳ ꓡꓳ ꓚꓬ ꓑꓴˍ ꓡꓰ ꓐꓯ ꓠꓴ ꓟ ꓕꓱ ꓡꓱ ꓔꓯ ꓢꓴ ꓙꓴ ꓗꓽ ꓖꓰ ꓪ꓿ ꓬꓲ ꓪꓽ ꓠꓬ ꓢ ꓢ ꓔꓲ ꓢꓰꓼ ꓡ ꓠꓹ ꓐꓷ ꓥ ꓐꓰ ꓡꓴˍ ꓡꓰ ꓐꓰ ꓕꓲ ꓕꓷꓹ ꓙꓱꓼ ꓩꓴ ꓡ ꓥꓳ ꓐꓯ ꓠꓬꓲꓽ ꓣꓳ ꓛꓲ ꓟ ꓠꓯ ꓖꓪ ꓳ ꓫꓸ ꓕꓴ ꓤ ꓡꓳ ꓬꓰ ꓪ ꓡꓰ ꓐꓲ ꓐꓲ ꓡꓳ ꓡ ꓠ ꓔ ꓥ ꓟꓽ ꓓ ꓟꓽ ꓓ ꓟꓽ ꓓ ꓐꓯ ꓟ 10 ꓣꓳ ꓟ ꓕꓲ ꓩꓴ ꓙꓴ ꓠꓲꓹ ꓟ ꓙꓳ ꓙꓳ ꓩꓴ ꓗ ꓠꓬ ꓮ ꓕꓽ ꓪꓴꓸ ꓗꓪ ꓙꓳ ꓗꓪ ꓑ ꓫꓬꓼ ꓑ ꓟꓲ ꓙꓲ ꓥ ꓟꓲ ꓙꓳ ꓡꓰ ꓖꓳ ꓢꓲ ꓠꓲ ꓣꓳ ꓠꓽ ꓠꓲ ꓧꓳꓽ ꓢꓴ ꓕꓲ ꓣꓳ ꓢꓲ ꓢꓲ ꓠꓲ ꓬꓲ-ꓙꓲ ꓟꓵꓽ ꓗꓪ ꓡꓻ ꓬꓰ ꓡꓯ ꓔꓱ ꓪ ꓖꓰ ꓟꓽ ꓕꓳ ꓪ ꓐꓰ ꓕꓱ ꓡꓱ ꓐꓯ ꓔꓬ ꓪ꓿ ꓬꓳ-ꓫꓴ ꓐꓰ ꓘꓹ-ꓡꓱ-ꓐ ꓡꓰ ꓐꓯˍ ꓟ ꓠꓬ ꓟꓽ ꓥ꓿ ꓪꓴ-ꓢ ꓠꓬ ꓣꓳ ꓔꓯ ꓬꓰ ꓙ ꓡꓳ꓿ ꓠꓲꓹ ꓪꓴꓽ ꓪꓴꓽ ꓬꓰ ꓕꓽ ꓙꓳ ꓟꓲ ꓕꓯ ꓙꓰ ꓡꓯ ꓐꓯˍ ꓟ ꓕꓲ ꓠꓬꓲꓽ ꓣꓳˍ ꓕꓲ ꓙꓳ ꓪ꓿ 12 ꓗꓪ ꓐꓰ 10 ꓟꓽ ꓟ ꓠꓯꓼ ꓠꓲ ꓬꓲ-ꓙꓲ ꓟꓵꓽ ꓗꓪ ꓟ ꓚꓳ ꓑꓸ ꓫꓱꓹ ꓙꓴˍ ꓟ ꓫꓱꓹ ꓕꓱ ꓟ ꓠꓬ ꓧꓪꓽ ꓙꓲ ꓡꓵꓸ ꓟ ꓔꓯ ꓗꓳ ꓓꓱꓽ ꓟ ꓗꓪ ꓕꓱ ꓡꓱ ꓗꓶ ꓙꓳˍ ꓢꓲꓽ ꓐꓷ ꓪꓴꓸ ꓠꓶꓸ ꓟ ꓗꓪ ꓗꓶ ꓙꓳˍ ꓟ ꓑꓶꓸ ꓓꓴ ꓪꓴ-ꓢ ꓟꓽ ꓗꓹ ꓛꓲ ꓡ ꓙꓳ꓿ ꓖꓳ ꓟ ꓕꓯꓽ ꓢꓲ ꓗꓪ ꓪꓴ-ꓢ ꓠꓲ ꓕꓽ ꓬꓰ ꓐꓯˍ ꓟ ꓠꓲꓽ ꓐꓬꓱꓽ ꓢꓲ ꓐꓬꓱꓽ ꓑꓵꓹ ꓟꓽ ꓓ ꓐꓯˍ ꓥ ꓟꓲ ꓟꓳ-ꓫꓲ ꓢꓲ ꓠ ꓪꓽ ꓚꓲ ꓗꓪ 40 ꓠꓬꓲ ꓡꓳꓽ ꓕꓽ ꓓꓳ ꓙꓰ ꓕꓳ ꓶ 32 ꓕꓱ 4 ꓝꓲꓸ 5 ꓝꓲꓸ ꓗꓪ ꓠꓴ ꓪꓽ ꓕꓲ ꓣꓳ ꓔꓯ ꓡꓯ꓾ ꓠꓴ ꓪꓽ ꓫꓵꓻ ꓓꓶ ꓡꓯ ꓣꓳ ꓕꓶ ꓠꓸ ꓑꓳ ꓓꓱꓼ ꓓꓳ ꓕꓶ ꓡꓯꓼ ꓙꓳ ꓕꓶ ꓮꓽ ꓙꓵ ꓙꓵꓹ ꓔꓯ ꓡꓯ ꓐꓯ ꓕꓯ ꓮꓽ ꓙꓵ ꓗꓪ ꓮ ꓣꓱꓽ ꓚ ꓔꓯ ꓔꓲ ꓩꓴ ꓡ ꓪ꓿ ꓮ ꓣꓱꓽ ꓠꓬ ꓮꓸ ꓔꓳꓸ ꓛꓴ ꓢꓲ ꓠꓲ ꓫꓵꓻ ꓠꓬꓲꓽ ꓕꓲ ꓟ ꓑꓵꓽ ꓡ ꓢꓲ ꓠꓲ ꓫꓸ ꓠꓯ ꓠꓬ ꓬꓲꓼ ꓧꓳꓽ ꓧꓪꓽ ꓔꓯ ꓪꓴꓸ ꓓꓵ ꓕꓵꓼ ꓠꓹ ꓟ ꓣꓳ ꓠꓬ ꓬꓲ-ꓙꓲ ꓟꓵꓽ ꓗꓪ ꓐꓰ ꓧꓳꓽ ꓓꓳ ꓡ ꓟ ꓢꓲ ꓠꓬ ꓕꓱ ꓟ ꓥꓳ ꓐꓯ ꓟꓳ-ꓫꓲ ꓮ ꓡꓲ ꓗꓪ ꓙꓰ ꓟꓽ ꓢꓷ ꓐꓯ ꓠꓬ ꓕꓯ ꓬꓲ ꓪꓽ ꓠꓯꓸꓼ ꓗꓪ ꓠꓬ ꓪꓴ-ꓢ ꓔꓯ ꓡꓰ ꓪꓴꓸ ꓓꓵ ꓕꓵꓼ ꓠꓲꓽ ꓐꓬꓱꓽ ꓫꓸ ꓟꓽ ꓓ ꓐꓯ ꓦ ꓥ ꓟꓲ ꓬꓲ-ꓙꓲ ꓟꓵꓽ ꓗꓪ ꓟ ꓕꓱ ꓡꓱ ꓙꓲ ꓡꓵ ꓟ ꓔꓯꓹ ꓡ ꓢꓲ ꓠꓲ ꓠꓲꓹ ꓟ ꓪꓴꓸ ꓠꓶꓸ ꓗꓪ ꓗꓶ ꓦ ꓕꓱ ꓡꓱ ꓗꓶꓸ ꓟ ꓑꓶꓸ ꓓꓴ ꓪꓴ-ꓢ ꓟꓽ ꓗꓹ ꓛꓲ ꓪ꓿ ꓕꓱ ꓟ ꓡꓰ ꓟꓽ ꓞꓲ ꓑ ꓫꓬꓼ ꓵ 11 ꓕꓱ 5 ꓝꓲꓸ ꓗꓪ ꓬꓲ-ꓙꓲ ꓟꓵꓽ ꓗꓪ ꓮꓽ ꓑꓴ ꓔꓯ ꓤ ꓠꓲꓹ ꓫꓵ ꓡ ꓪ꓾ ꓮꓸ ꓒꓵꓽ ꓔꓯ ꓤ ꓠꓲꓹ ꓫꓵ ꓡ ꓪ꓾ ꓒꓵꓽ ꓜꓲꓽ ꓔꓯ ꓘꓪꓽ ꓢꓱ ꓔꓯ ꓘꓪꓽ ꓢꓱ ꓑꓬ ꓡꓯ ꓤ ꓔꓯ ꓕꓲ ꓫꓵꓽ ꓟꓽ ꓥ ꓟ ꓔꓯ ꓕꓲ ꓢꓲꓽ ꓙꓬ ꓗꓹ ꓠꓬ ꓢꓲ ꓙꓳ ꓪꓴꓸ ꓔꓲꓸ ꓢꓲꓽ ꓕꓲ ꓗꓶ ꓓꓴ ꓬꓰ ꓪ꓿ ꓚꓳ ꓑꓸ ꓟꓵꓽ ꓗꓪ ꓙꓳˍ ꓟ ꓤ ꓫꓵꓽ ꓕꓲ ꓗꓶ ꓠꓲꓹ ꓫꓵ ꓟ ꓠ ꓑ ꓑ ꓕꓱ ꓟ ꓠꓯ ꓤ ꓠꓲꓹ ꓶꓻ ꓠꓲꓹ ꓟꓽ ꓓ꓾ ꓤ ꓡꓰ ꓤ ꓟꓲ ꓟꓽ ꓢꓱ ꓒꓬꓱꓼ ꓡꓳ ꓙꓳ꓿ ꓪꓴꓸ ꓕꓽ ꓡꓰ ꓗꓷ ꓡ ꓬꓲ-ꓢꓷ-ꓡꓰ ꓐꓴ ꓔꓯ ꓠꓯ ꓠꓴ ꓪꓽ ꓓꓻ ꓟꓶ ꓠꓽ ꓠꓲ ꓚꓳ ꓑꓸ ꓗꓪ ꓐꓰ ꓓꓳ ꓡꓳ ꓫꓬꓼ ꓠꓲ ꓧꓪꓽ ꓙꓲ ꓡꓵꓸ ꓬꓲ ꓫꓵꓽ ꓗꓪ ꓠꓬ ꓬꓲ ꓫꓵꓽ ꓟ ꓗꓷ ꓟ ꓥ ꓐꓯ ꓓꓴ ꓬꓲ ꓫꓵꓽ ꓟ ꓗꓷ ꓗꓷ ꓠꓽ ꓟ ꓟꓸ ꓦ ꓪꓴꓸ ꓟ ꓣꓳ ꓓꓳ ꓐꓴ ꓔꓯ ꓙꓳ ꓚꓳ ꓑꓸ ꓟꓵꓽ ꓗꓪ ꓟ ꓬꓲ ꓡꓵ ꓟ ꓙꓳ ꓙꓳ ꓗꓷ ꓗꓹ ꓠꓬꓲ ꓕꓽ ꓪꓴ-ꓢ ꓗꓹ ꓟꓽ ꓛꓵꓽ ꓠꓲꓹ ꓟ ꓦꓶ ꓡ ꓢꓲ ꓮ ꓡꓲ ꓐꓯ꓿ ꓑ ꓫꓬꓼ ꓵ 14 ꓕꓱ 29꓾ 30 ꓝꓲꓸ ꓗꓪ ꓬꓲ ꓪꓽ ꓕ ꓠꓬꓲ ꓬꓰˍ ꓟ ꓠꓬ 40 ꓠꓬꓲ ꓟꓶ ꓫꓵ ꓡꓰˍ ꓥ ꓙꓳ꓿ ꓟꓳ-ꓫꓲ ꓡꓰ ꓝꓲ ꓪꓴꓸ ꓙꓳ ꓘꓷ-ꓠ ꓟꓵꓽ ꓗꓪ ꓕ ꓠꓬꓲ ꓬꓰˍ ꓟ ꓙꓰˍ ꓗꓪ ꓐꓰ ꓡꓲ ꓬꓲ ꓛꓲ ꓡ ꓗꓪ ꓚꓲ 40 ꓠꓬꓲ ꓠꓴ ꓪꓽ ꓠꓬ ꓟꓸ ꓟꓽ ꓠ ꓪꓴꓸ ꓟꓽ ꓠ ꓧꓪꓽ ꓙꓲ ꓡꓵꓸ ꓬꓲ ꓫꓵꓽ ꓗꓪ ꓖꓶ ꓬꓲ ꓐꓬꓽ ꓕꓲ ꓧꓳꓹ ꓫꓬꓹ ꓐꓷ꓿ ꓖꓳ ꓠꓬꓲ ꓠꓬꓲꓸ ꓟꓲ ꓗꓪ ꓚꓳꓸ ꓠꓽ ꓠꓲ ꓠꓴ ꓪꓽ ꓬꓲ-ꓙꓲ ꓟꓵꓽ ꓗꓪ ꓐꓰ ꓓꓳ ꓡ ꓢꓴ ꓞꓳ ꓡꓵ ꓕꓲ ꓜꓴꓽ ꓟ ꓟꓽ ꓫꓵ ꓖꓳ ꓡꓱ ꓔ ꓑꓳꓸ ꓡꓲ ꓛꓲ ꓟꓲ ꓗꓪ 40 ꓘꓳ ꓚꓳ ꓠꓬꓹ ꓝꓲ ꓓꓴ ꓥ ꓪ꓿ ꓖꓳ ꓕꓲ ꓜꓴꓻ ꓟ ꓫꓵꓻ ꓖꓳ ꓡꓱ ꓕꓯꓽ ꓢꓲ ꓠꓲ ꓬꓲ ꓫꓵꓼ ꓟ ꓕꓲ ꓗꓪ ꓙ ꓟꓳ ꓔ ꓟ ꓘꓷ-ꓠ ꓟꓵꓽ ꓗꓪ ꓓꓵꓽ ꓝꓲ ꓓꓴ ꓥ ꓐꓰ ꓪꓴ-ꓢ ꓐꓯ ꓘꓶ ꓕꓱ ꓡꓱ ꓐꓯ ꓘꓶ ꓕꓽ꓿ ꓪꓴ-ꓢ ꓟꓽ ꓙꓲ ꓡ ꓕꓽ ꓙꓲ ꓟꓽ ꓠꓺꓳ꓿ ꓟꓴ ꓗꓴꓸ ꓟ ꓟꓽ tu ꓡ ꓠꓬ ꓦ ꓐ ꓢ ꓟ ꓛꓲ ꓗꓷ ꓔꓲ ꓗꓪ ꓕꓲ ꓔꓬ ꓡ ꓡꓳ ꓪ꓿ ꓬꓲ ꓖꓳ ꓡꓱ ꓗꓷ ꓡ ꓢꓲ ꓠꓲ ꓮ ꓡꓲ ꓡꓰ ꓬꓰ ꓟꓽ ꓠ ꓕꓱ ꓟ ꓫꓵꓽ ꓪꓴꓸ ꓠꓬꓲ ꓥ ꓡ ꓐꓯ ꓕꓯ ꓠꓬ ꓬꓲ ꓪꓽ ꓧꓪꓽ ꓙꓲ ꓡꓱꓸ ꓗꓪ ꓬꓲ ꓪꓽ ꓠꓲꓹ ꓟ ꓓꓵꓽ ꓙ ꓚꓱꓹ ꓗꓪ ꓬꓲ ꓙꓵꓽ ꓫꓱꓹ ꓟ ꓓꓰꓽ ꓓꓵꓽ ꓗꓷ ꓦ ꓟ ꓑꓶꓸ ꓓꓴ ꓪꓴ-ꓢ ꓡꓰ ꓟꓸ ꓔ ꓟ ꓢꓲ ꓠ ꓪꓽ ꓚꓲ ꓗꓪ ꓐꓰ ꓟꓸ ꓩꓴ ꓡ ꓟ ꓙꓵꓽ ꓗ ꓞꓲ ꓚꓴꓽ ꓟ ꓬꓲ ꓪꓽ ꓠꓯꓸꓼ ꓗꓪ ꓟꓽ ꓓꓯꓹ ꓟ ꓑꓶꓸ ꓓꓴ ꓬꓲ ꓪꓽ ꓧꓪꓽ ꓙꓲ ꓡꓱꓸ ꓟ 40 ꓘꓳꓼ ꓗꓪ ꓙꓵꓽ ꓐꓶꓽ ꓧꓽ ꓡꓰ ꓖꓴ ꓪ꓿ ꓐꓶꓽ ꓧꓽ ꓡꓰ ꓖꓴ ꓢꓲ ꓟꓽ ꓐꓶꓽ ꓖꓴ ꓡꓰ ꓟ ꓘꓹ-ꓡꓱ-ꓐ ꓐꓰ ꓬꓳ-ꓫꓴ ꓕꓱ ꓠꓬꓲꓽ ꓟ ꓟ ꓠꓬ ꓟꓽ ꓐꓶꓽ ꓡꓰ꓿ ꓮ ꓡꓲꓳ ꓐꓯ ꓠꓬ ꓬꓲ ꓪꓽ ꓠꓯꓸꓼ ꓗꓪ ꓠꓬ ꓮ ꓡꓲ ꓥ ꓟꓲ ꓪꓴ-ꓢ ꓔꓯ ꓦ ꓡꓱ ꓐꓳˍ ꓟ ꓕꓲ ꓕꓶꓻ ꓔ ꓟ ꓑꓶꓸ ꓓꓴ ꓘꓷ-ꓠ ꓟꓵꓽ ꓗꓪ ꓧꓳꓽ ꓓꓵꓽ ꓬꓰ ꓢꓲ ꓠꓬ ꓖꓳ ꓠꓬꓲꓽ ꓣꓳ ꓟ ꓒꓬꓱꓼ ꓡꓳ ꓙꓳ꓿ ꓳꓸ ꓟ ꓠꓬ ꓮꓽ ꓠꓱ ꓟꓲꓽ ꓠꓱ ꓕꓽ ꓦꓲ-ꓑꓬꓱ ꓡ ꓞꓳ ꓪꓴ-ꓢ ꓡ ꓞꓳ ꓚꓳ ꓑꓸ ꓟꓵꓽ ꓗꓪ ꓐꓰ ꓧꓳꓽ ꓓꓳ ꓡ ꓟ ꓕꓱ ꓟ ꓥꓳ꓿ ꓠꓬꓲꓸ ꓟꓲꓽ ꓣꓳ ꓘꓴ ꓜꓲ ꓞꓳ ꓦꓬꓼ ꓠꓬꓲ ꓗꓪ ꓥ ꓟꓲ ꓖꓳ ꓡꓱ ꓥꓳ꓿ ꓟ-ꓕꓲ-ꓕꓳ 28 ꓕꓱ 19 ꓝꓲꓸ 20 ꓝꓲꓸ ꓗꓪ ꓡꓳꓸ ꓠꓬ ꓕꓯ ꓙꓲ-ꓢꓴ ꓞꓳ ꓫꓵꓽ ꓥ ꓕ ꓑꓳꓸ ꓔꓯ ꓶꓼ ꓓꓳ ꓫꓱꓹ ꓓꓳ ꓚ ꓟꓸ ꓖꓶ꓾ ꓙꓲ-ꓢꓴ ꓘꓳ ꓣꓴ ꓡ ꓢꓴ ꓔꓯ ꓐꓹ ꓐ ꓮ ꓐꓲ ꓢꓲꓽ ꓫꓬ ꓟ ꓟꓲ ꓗꓪ ꓐꓰ ꓬꓲ ꓪꓽ ꓔꓯ ꓖꓳ ꓓꓱ ꓔꓲꓹ ꓖꓶ ꓙꓳ꓿ ꓠꓬꓲꓸ ꓟꓲ ꓣꓳ ꓖꓶ ꓟꓽ ꓦ ꓡꓱˍ ꓟ ꓡ ꓞꓳ ꓗꓳꓸ ꓡꓳ ꓗꓪ ꓐꓰ ꓓꓳ ꓡ ꓢꓲ ꓠꓬꓲꓸ ꓟꓲ ꓗꓪ ꓚꓳꓸ ꓠꓬ ꓶꓼ ꓓꓳ ꓫꓱꓹ ꓓꓳ ꓔꓯ ꓙꓵꓽˍ ꓥꓳ꓿ ꓢꓲ ꓒꓽ ꓬꓰ-ꓢꓴ ꓠꓬ ꓥꓪ ꓚꓬꓴ ꓢꓲ ꓒꓽ ꓥꓳ꓾ ꓥꓪ ꓐꓱ ꓶ ꓖꓳ ꓡ ꓖꓳ ꓕꓽ ꓗꓪ ꓫꓵꓻ ꓙ ꓢꓴ ꓥꓳ꓾ ꓥꓪ ꓢꓯꓼ ꓟꓬ ꓬꓲ ꓛꓲ ꓬꓲ ꓢꓯꓼ ꓟꓬ ꓐꓶꓽ ꓗꓷ ꓢꓴ ꓥꓳ꓾ ꓛꓬꓼ ꓟꓵˍ ꓔꓳꓸ ꓗꓪ ꓐꓰ ꓪꓴ-ꓢ ꓦꓶꓽ ꓠꓲꓹ ꓗꓪ ꓐꓰ ꓥꓪ ꓔꓯ ꓕꓱ ꓡꓱꓸ ꓐꓰ ꓬꓰ-ꓢꓴ ꓡꓰ ꓟꓯꓻ ꓙ ꓗꓷ ꓢꓲ ꓥꓪ ꓝꓴꓲ ꓮꓽ ꓙꓵ ꓬꓲ ꓟꓯꓻ ꓗꓷ ꓢꓲ ꓥꓪ ꓠꓬ ꓪꓴ-ꓢ ꓟꓲꓽ ꓙꓬ ꓗꓪ ꓬꓲ ꓔꓯ ꓙꓵꓹ ꓕꓯ ꓝꓴꓲ ꓟꓽ ꓙꓳˍ ꓟ ꓪꓴ-ꓢ ꓤ ꓠꓱ ꓒꓬꓱꓼ ꓡ ꓝꓲˍ ꓠꓬꓲ ꓫꓸ ꓟꓳ ꓐꓯ ꓢꓲ ꓠꓲ ꓬꓰ-ꓢꓴ ꓠꓯꓸꓼ ꓗꓪ ꓓꓵꓽ ꓡ ꓢꓴ ꓣꓳ ꓟ ꓠꓬ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓔꓲꓹ ꓓꓴ ꓕꓲ ꓠꓬꓲ ꓟ ꓠꓽ ꓣꓳ ꓗꓳ ꓓꓱ ꓟ ꓖꓶ ꓠꓲ ꓙꓳˍ ꓬꓲ ꓡꓵ ꓟ ꓟꓽ ꓥ ꓳ꓿ ꓪꓴꓸ ꓗꓪ ꓚꓳꓸ ꓠꓲ ꓧꓪꓽ ꓙꓵꓻ ꓡꓱꓸ ꓬꓲ ꓫꓵꓼ ꓟ ꓒꓬꓱꓼ ꓡꓳ ꓫꓵꓽ ꓥ ꓪ꓿ ꓬꓲ ꓫꓵꓼ ꓟ ꓟꓽ ꓦ ꓡꓱꓸ ꓕꓯ ꓗꓳ ꓓꓱ ꓟꓽ ꓔꓲꓹ ꓔ ꓕꓯ ꓠꓽ ꓠꓲ ꓧꓪꓽ ꓙꓵꓻ ꓡꓱꓸ ꓬꓲ ꓡꓵ ꓟ ꓥ ꓪ꓿ ꓬꓲ ꓡꓵ ꓟ ꓖꓳ ꓡꓱ ꓥ ꓟꓲ ꓗꓳ ꓓꓱ ꓔꓲꓹ ꓓꓳ ꓡꓰ ꓢꓲ ꓠꓬꓲ ꓪꓴ-ꓢ ꓤ ꓠꓱ ꓒꓬꓱꓼ ꓡ ꓗꓸ ꓠꓯꓸ ꓠꓬ ꓧꓪꓽ ꓙꓵꓻ ꓡꓱꓸ ꓬꓲ ꓫꓵꓼ ꓥ ꓪ꓿ ꓗꓴꓸ ꓠꓬꓲ ꓣꓳ ꓔꓯ ꓧꓪꓽ ꓙꓵꓻ ꓡꓱꓸ ꓘꓴ ꓜꓲ ꓞꓳ ꓗꓪ ꓧꓪꓽ ꓙꓵꓻ ꓡꓱꓸ ꓬꓲ ꓫꓵꓼ ꓗꓪ ꓧꓳꓽ ꓠꓹ ꓟ ꓠꓬ ꓬꓰ-ꓢꓴ ꓟꓲ ꓠꓯ ꓓꓰ ꓗꓪ ꓡ ꓕꓯ ꓟ-ꓕꓲ ꓕꓳ ꓶ 5 ꓕꓱ ꓐꓰ 7 ꓕꓱ ꓕꓱ ꓟ ꓠꓯꓸꓼ ꓗꓪ ꓠꓬ ꓬꓲ ꓘꓴꓸ ꓓꓽ ꓟ ꓟꓸ ꓩꓴ ꓡ ꓓꓴ ꓟ ꓥꓳ꓿ ꓮꓽ ꓠꓱ ꓗꓪ ꓟꓳ-ꓫꓲ ꓔꓯ ꓧꓪꓽ ꓙꓲ ꓡꓱꓸ ꓬꓲ ꓫꓵꓼ ꓗꓪ ꓧꓳꓽ ꓠꓹ ꓟ ꓢꓲ ꓠ ꓪꓽ ꓚꓲ ꓗꓪ ꓙꓵꓽ ꓗ 10 ꓚꓴ ꓟꓸ ꓩꓴ ꓡ꓿ ꓖꓳ ꓕꓯ ꓮ ꓟꓶ ꓬꓰ-ꓢꓴ ꓠꓬ ꓖ-ꓡꓲ-ꓡꓲ ꓪꓽ ꓚꓲ ꓗꓪ ꓐꓰ ꓶꓼ ꓓꓳ ꓟꓸ ꓩꓴ ꓡ ꓢꓲ ꓠꓲ ꓟ-ꓕꓲ ꓕꓳ ꓶ 5 ꓕꓱ ꓐꓰ 7 ꓕꓱ ꓖꓳ ꓡꓰ ꓗꓪ ꓚꓲ ꓞꓳ ꓦ ꓫꓸ ꓢꓴ ꓠꓬ ꓶꓼ ꓙꓳ ꓫꓱꓹ ꓙꓳˍ ꓡꓳ꓿ ꓠꓲꓹ ꓥꓳ ꓢꓴ ꓠꓽ ꓶꓼ ꓙꓳ ꓫꓱꓹ ꓙꓳˍ ꓡꓳ ꓐꓯˍ ꓟ ꓬꓲ ꓫꓵꓹ ꓙꓲꓽ ꓗꓪ ꓕꓱ ꓡꓱ ꓣꓳ ꓠꓬ ꓮꓸ ꓫꓵ ꓗꓪ ꓟꓲ ꓟꓽ ꓐꓲ ꓜꓲꓼ ꓢꓴ ꓥ ꓐꓯˍ ꓟ ꓕꓱ ꓡꓱ ꓓꓵꓽ ꓙꓽ ꓢꓲ ꓠꓲꓹ ꓟ ꓫꓸ ꓗꓴꓸ ꓢꓲ ꓧꓪꓽ ꓗꓴꓸ ꓢꓲ ꓦ ꓗꓪ ꓟꓽ ꓡꓳꓹ ꓢꓲ ꓐꓯ ꓠꓴ ꓟ ꓧꓪꓽ ꓗꓴꓸ ꓢꓲ ꓐꓯ ꓠꓴ ꓟ ꓟꓸ ꓩꓴ ꓡ ꓪ꓿ ꓠꓲꓹ ꓟ ꓢꓲꓽ ꓫꓬ ꓢꓴ ꓬꓲ ꓢꓴ ꓔꓯ ꓧꓳꓹ ꓡꓯꓽ ꓘꓳ ꓢꓴ ꓬꓲ ꓢꓴ ꓐꓱ ꓶ ꓔꓯ ꓢꓴ ꓓꓴ ꓞꓼ ꓐꓳˍ ꓡꓰ ꓐꓰ ꓠꓬꓲ ꓟꓳꓻ ꓓꓴˍ ꓡꓰ ꓐꓰ ꓬꓲ ꓠꓲꓹ ꓟ ꓦꓶ ꓟꓽ ꓓ꓿ ꓠꓲꓹ ꓟ ꓦꓶ ꓟꓽ ꓓ ꓟ ꓠꓬ ꓟꓲ ꓫꓵ ꓟꓲ ꓟꓸ ꓟ ꓠꓲ ꓥ ꓟꓲ ꓟꓸ ꓘꓴ ꓦꓬꓼ ꓛꓳꓽ ꓧꓪ ꓟꓽ ꓓ꓾ ꓢꓴ ꓔꓯ ꓙꓱꓽ ꓟꓽ ꓓ꓾ ꓙꓲˍ ꓟ ꓡꓰ ꓟꓽ ꓙꓲˍ ꓟ ꓔꓯ ꓧꓪꓸ ꓡꓰ ꓝꓲ ꓠ ꓔ ꓥ꓿ ꓛꓳꓽ ꓙꓳ ꓢꓴ ꓔꓯ ꓠꓲꓹ ꓠꓵ ꓠ ꓔ꓾ ꓟꓴꓽ ꓗꓪ ꓒꓵꓽ ꓶ ꓑ ꓠ ꓔ꓾ ꓪꓴ-ꓢ ꓔꓯ ꓓꓽ ꓪꓴꓸ ꓚꓬꓹ ꓠ ꓔ꓾ ꓚꓲ ꓛꓬ ꓟꓬ ꓢꓶꓽ ꓗꓪ ꓢꓲꓹ ꓓꓵꓽ ꓣꓴ ꓩꓴ ꓗꓷ ꓢꓴ ꓔꓯ ꓟꓸ ꓖꓶ ꓠ ꓗꓹ꓾ ꓬꓲ ꓫꓵꓽ ꓬꓲ ꓙꓵꓽ ꓕꓱ ꓡꓱ ꓟꓸ ꓩꓴ ꓡ ꓪ꓿ ꓖꓳ ꓠꓬꓲ ꓶꓼ ꓓꓳ ꓫꓱꓹ ꓓꓳ ꓬꓲ ꓚꓰ ꓟ ꓠꓽ ꓠꓲ ꓚꓬꓹ ꓠꓬꓲ ꓚꓬꓹ ꓠꓬꓲ ꓕꓯ ꓟ-ꓕꓲ ꓕꓳ ꓶ 5 ꓕꓱ ꓐꓰ 7 ꓕꓱ ꓟ ꓳꓸ ꓟ ꓠꓲ ꓠꓲꓽ ꓟ ꓡꓳꓸ ꓡꓳꓸ ꓟ ꓥꓳ꓿ ꓶꓼ ꓓꓳ ꓫꓱꓹ ꓓꓳ ꓬꓲ ꓠꓲꓽ ꓟ ꓟ ꓪꓴꓸ ꓗꓪ ꓥ꓿ ꓮꓽ ꓙꓵ ꓡꓱꓸ ꓫꓵꓽ ꓟꓲ ꓝꓲꓸ ꓡꓰ ꓮꓽ ꓙꓵ ꓑ ꓫꓬꓸ ꓟ ꓠꓬ ꓬꓰ-ꓢꓴ ꓡꓱꓸ ꓗꓪ ꓟꓸ ꓜꓲꓼ ꓦꓳ ꓫꓵꓽ ꓥꓳ꓿ ꓖꓳ ꓡꓱ ꓥ ꓟꓲ ꓪꓴꓸ ꓗꓪ ꓚꓳ 5 ꓕꓱ ꓗꓪ ꓐꓰ 7 ꓕꓱ꓾ 7 ꓕꓱ ꓙꓽ ꓬꓲ ꓗꓪ ꓚꓳ ꓠꓯꓼ ꓠꓻ ꓫꓬꓹ ꓑꓬꓽ ꓫꓬꓹ ꓟ ꓣꓳ ꓠꓬꓲ ꓫꓵꓽ ꓖꓳ ꓫꓵꓽ ꓖꓳ ꓫꓵꓽ ꓖꓳ ꓫꓵꓽ ꓪꓴꓸ ꓗꓪ ꓬꓲ ꓧꓪꓽ ꓑꓵꓽ ꓓꓴ ꓟ ꓪꓴꓸ ꓗꓪ ꓡꓻ ꓪ꓿ ꓮ ꓔꓯ ꓗꓪ ꓚꓳ ꓠꓯꓼ ꓘꓴ ꓜꓲ ꓞꓳ ꓔꓯ ꓬꓲꓼ ꓠꓬꓲꓸ ꓖꓶˍ ꓟ ꓝꓲ ꓓꓴ ꓒꓳ-ꓡꓳ ꓐꓴ ꓐꓳˍ ꓓꓴ ꓕꓲ ꓜꓴ ꓟ ꓠꓯꓼ ꓠꓲ ꓬꓲ ꓐꓯ ꓞꓲꓽ ꓟ ꓡꓰ ꓔꓳꓸ ꓫꓵꓽ ꓬꓲꓼ ꓠꓬꓲꓸ ꓖꓶ ꓓꓴ ꓕꓱ ꓡꓱ ꓳꓸ ꓟ ꓔꓯ ꓔ ꓙ ꓓꓴ ꓟ ꓕꓱ ꓡꓱ ꓔꓲ ꓙꓳˍ ꓢꓲꓽ ꓥ꓿ ꓖꓳ ꓠꓬꓲ ꓬꓲ ꓠꓲꓽ ꓟ ꓡꓳꓸ ꓡꓳꓸ ꓟ ꓠꓯꓼ ꓠꓲ 5 ꓕꓱ ꓐꓰ 7 ꓕꓱ ꓟ ꓠꓯꓸꓼ ꓗꓪ ꓮꓽ ꓙꓵ ꓜꓲꓼ ꓔ ꓓꓴ ꓟ ꓥ ꓪ꓿ ꓖꓳ ꓕꓯ ꓣꓳ ꓔꓯ ꓠꓬ ꓳꓸ ꓟ ꓗꓷ ꓐꓯ ꓪ꓿ ꓖꓳ ꓡꓱ ꓥ ꓟꓲ ꓧꓪꓽ ꓙꓲ ꓡꓱꓸ ꓬꓲ ꓫꓵꓽ ꓗꓪ ꓠꓬ ꓟ-ꓕꓲ-ꓕꓳ 5 ꓕꓱ ꓐꓰ 7 ꓕꓱ ꓠꓯꓸꓼ ꓗꓪ ꓗꓷ ꓕꓯ ꓠꓬꓲꓸ ꓟꓲ ꓧꓪꓽ ꓙꓲ ꓡꓱꓸ ꓬꓲ ꓡꓵ ꓗꓪ ꓗꓷ ꓠꓴ ꓟ ꓠꓽ ꓠꓬ ꓬꓲ ꓡꓵ ꓗꓪ ꓛꓱꓼ ꓡꓱꓼ ꓙꓲ ꓬꓲ ꓡꓵ ꓟ ꓠꓯꓼ ꓮꓸ ꓫꓵ ꓥ ꓐꓯ ꓕꓯ ꓠꓬ ꓖ-ꓡ-ꓕꓲ-ꓬ ꓕꓳ ꓶ 5 ꓕꓱ 19 ꓝꓲꓸ 21 ꓝꓲꓸ ꓗꓪ ꓟꓽ ꓢꓲꓽ ꓟꓽ ꓫꓬ ꓟ ꓥ ꓟꓲꓽ ꓬꓰˍ ꓟ꓾ ꓥ ꓟꓲꓽ ꓐꓯˍ ꓟ ꓠꓬ ꓟꓲꓽ ꓕꓯꓽ ꓢꓲ ꓗꓪ ꓢꓪꓸ ꓓꓳ ꓡ ꓟ ꓬꓲ ꓥ ꓒꓴ ꓟ ꓕꓲ ꓟꓶꓽ ꓛꓲ ꓒꓲꓼ ꓣꓳ ꓐꓳ꓿ ꓮꓸ ꓠꓯ ꓮ ꓡꓲ ꓟ ꓠꓲ ꓘꓴꓽ ꓬꓰ ꓥ ꓢꓲ ꓮ ꓡꓲ ꓕꓲ ꓣꓳ ꓟ ꓠꓲ ꓥ ꓮ ꓔꓯ ꓔꓱꓹ ꓠꓬꓲ ꓡꓰ ꓠꓬ ꓐꓯˍ ꓟ ꓕꓱ ꓡꓱ ꓧꓪ ꓟ ꓪꓴꓸ ꓟ ꓠꓬ ꓥ ꓟꓲꓽ ꓠꓲꓹ ꓜꓳ ꓡꓯꓽ ꓘꓳˍ ꓟ ꓛꓳꓽ ꓒꓯꓹ ꓔꓯ ꓥ ꓟꓲ ꓛꓳꓽ ꓒꓯꓹ ꓬꓰ ꓠꓲꓹ ꓟꓽ ꓫꓵ ꓠꓲꓹ ꓜꓳ ꓠꓲ ꓗꓹ ꓟꓽ ꓛꓵꓽ ꓠꓲ ꓪꓽ ꓠꓲꓹ ꓟꓽ ꓫꓵˍ ꓟ ꓢꓯꓼ ꓡꓯꓽ ꓘꓳˍ ꓟ ꓬꓲ ꓐꓱ ꓐꓱˍ ꓟ ꓟꓬ ꓔꓳꓹ ꓡꓯꓽ ꓘꓳˍ ꓟ ꓗꓶꓸˍ ꓟ ꓙꓲꓻ ꓒꓶꓽ ꓬꓲꓼˍ ꓟ ꓐꓯˍ ꓟ ꓠꓽ ꓠꓲ ꓙꓲꓻ ꓒꓶꓽ ꓬꓲꓼ ꓐꓯˍ ꓟ ꓕꓱ ꓟ ꓠꓽ ꓠꓲ ꓮꓸ ꓫꓵ ꓔꓯ ꓐꓯ ꓠꓬ ꓥ ꓐꓯ ꓒꓳꓹ ꓙꓲ ꓒꓳꓹ ꓡ ꓗꓹ ꓟ ꓡ ꓞꓳ ꓬꓲ ꓚꓰ ꓟꓽ ꓕꓶˍ ꓟ ꓡ ꓞꓳ ꓙꓲꓻ ꓒꓶꓽ ꓬꓲꓼˍ ꓟ ꓬꓲ ꓚꓱꓹ ꓟꓽ ꓚˍ ꓟ ꓕꓱ ꓡꓱ ꓫꓵꓽ ꓣꓳ ꓠꓯꓸꓼ ꓗꓪ ꓦ ꓡꓱ ꓢꓴ ꓐꓴ ꓠꓯꓸꓼ ꓗꓪ ꓠꓬ ꓪꓴꓸ ꓫꓵꓽ ꓟ ꓙꓳ ꓟꓽ ꓓ ꓙꓳ꓿ ꓪꓴꓸ ꓟ ꓠꓬ ꓛꓱꓼ ꓡꓱꓼ ꓙꓲ ꓬꓲ ꓡꓵ ꓟ ꓥ ꓪ꓿ ꓛꓱꓼ ꓡꓱꓼ ꓙꓲ ꓬꓲ ꓡꓵ ꓟ ꓠꓬ ꓠꓬꓲꓸ ꓟꓲ ꓠꓴˍ ꓐꓰ ꓥꓪ ꓠꓯꓸꓼ ꓗꓪ ꓙꓳ ꓟꓽ ꓓ꓿ ꓖꓳ ꓡꓱ ꓥ ꓟꓲ ꓛꓱꓼ ꓡꓱꓼ ꓙꓲ ꓬꓲ ꓫꓵꓽ ꓗꓪ ꓗꓷ ꓠ ꓔ ꓟ ꓠꓽ ꓠꓲ ꓢꓲꓽ ꓫꓬ ꓟ ꓗꓪ ꓐꓰ ꓓꓱꓼ ꓓꓳ ꓡ ꓟ ꓟ-ꓕꓲ-ꓕꓳ 5 ꓕꓱ 22꓾ 23 ꓝꓲꓸ ꓗꓪ ꓐꓯ ꓕꓯ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓙꓲˍ ꓟ ꓙꓽ ꓗꓪ ꓟ ꓠꓴꓽ ꓠꓲꓹ ꓐꓰ ꓚꓲ ꓛꓬ ꓗꓳ ꓓꓱ ꓔꓯ ꓙꓵꓽ ꓐ ꓡ ꓟ ꓕꓱ ꓡꓱ ꓗꓹ ꓐꓷ꓿ ꓕꓱ ꓡꓱ ꓗꓹ ꓟ ꓑꓶꓸ ꓓꓴ ꓠꓬꓲꓸ ꓟꓲ ꓪꓴ-ꓢ ꓤ ꓠꓱ ꓒꓬꓱꓼ ꓡ ꓢꓲ ꓗꓳ ꓓꓱ ꓔꓲ ꓗꓷ ꓗꓸ ꓠꓯꓸ ꓠꓬ ꓣꓳ ꓗꓳ ꓓꓱ ꓕꓱ ꓟ ꓠꓬ ꓧꓪꓽ ꓙꓲ ꓡꓱꓸ ꓫꓵꓽ ꓢꓲꓽ ꓫꓬ ꓕꓳ ꓶ ꓗꓪ ꓙꓳˍ ꓟ ꓪꓴ-ꓢ ꓐꓯ ꓘꓶ ꓕꓱ ꓟ ꓔꓯ ꓗꓶꓸ ꓠꓹ ꓟ ꓣꓳ ꓐꓱ ꓥ꓿ ꓠꓬꓲꓸ ꓟꓲ ꓢ ꓦꓬꓼ ꓟꓷꓼ ꓘꓶ ꓛꓳꓽ ꓦꓬꓼ ꓟꓷꓼ ꓘꓶ ꓢꓲ ꓒꓽ ꓦꓬꓼ ꓠꓬꓲ ꓗꓪ ꓟꓸ ꓟꓲ ꓠ ꓠꓹ ꓢꓲ ꓠꓲ ꓠ ꓠꓹ ꓔ ꓟ ꓮꓸ ꓫꓵ ꓪꓴꓸ ꓠꓬꓲ ꓠ ꓠꓹ ꓔ ꓡ꓿ ꓥꓪ ꓠꓲꓹ ꓟ ꓠꓯꓸꓼ ꓗꓪ ꓗꓶꓸ ꓠ ꓔ ꓟ ꓮ ꓟꓬ ꓫꓵꓽ ꓥ ꓡ꓿ ꓥ ꓗꓶꓸ ꓦ ꓙꓵꓽ ꓟꓽ ꓙꓳˍ ꓢꓲ ꓠꓲ ꓧꓪꓽ ꓙꓲ ꓡꓱꓸ ꓬꓲ ꓫꓵꓽ ꓟ ꓗꓪ ꓬꓲ ꓐꓲꓽ ꓟ ꓗꓶꓸ ꓦ ꓙꓵꓽ ꓟꓽ ꓙꓳ ꓬꓲ ꓫꓵꓽ ꓕꓲ ꓟ ꓟ ꓕꓲ ꓘꓰꓸ ꓘꓰꓸ ꓗꓪ ꓬꓲ ꓫꓸ ꓤ ꓗꓪ ꓗꓶꓸ ꓓꓳꓽˍ ꓢꓲꓽ ꓥ꓿ ꓳꓸ ꓟ ꓠꓲꓹ ꓞ ꓣꓴ ꓓꓳ ꓩꓴ ꓠꓹ ꓟ ꓐꓱꓳ꓿ ꓠꓬꓲꓸ ꓟꓲ ꓢꓲꓽ ꓫꓬ ꓕꓳ ꓠ ꓠꓹ ꓟꓸ ꓟꓲ ꓠ ꓠꓹ ꓛꓲˍ ꓟ ꓠꓬ ꓕꓱ ꓟ ꓪꓴꓸ ꓠꓬꓲ ꓥꓳ꓿ ꓖꓳ ꓡꓱ ꓥ ꓟꓲ ꓠꓬꓲꓸ ꓟꓲ ꓣꓳ ꓦ ꓡꓱ ꓢꓴ ꓪꓴ-ꓢ ꓤ ꓠꓱ ꓠꓯꓸꓼ ꓗꓪ ꓥ ꓟꓲ ꓚꓽ ꓚꓽ ꓐꓯ ꓕꓯ ꓠꓽ ꓠꓲ ꓕꓲ ꓐꓶꓽ ꓟ ꓠꓲ ꓞꓰꓻ ꓦꓲ ꓓꓴ ꓕꓲ ꓥ ꓪ꓿ ꓕꓲ ꓐꓶꓽ ꓟ ꓠꓲ ꓟꓴꓽ ꓗꓪ ꓓꓯ ꓓꓴ ꓕꓲ ꓥꓳ꓿ ꓥꓪ ꓓꓳ ꓖꓳ ꓗꓹ ꓑꓶꓸ ꓓꓴ ꓠꓬꓲꓸ ꓟꓲ ꓣꓳ ꓜꓴꓻ ꓕꓲ ꓠꓬ ꓠꓬ ꓥ ꓟꓲ ꓠꓴ ꓮ ꓡꓲ ꓕꓲ ꓛꓱꓽ ꓟ ꓗꓪ ꓔ ꓔꓬ ꓓꓯ ꓕꓲ ꓛꓱꓽ ꓟ ꓗꓪ ꓥ ꓡ꓾ ꓞꓰꓻ ꓦꓲ ꓕꓲ ꓛꓱꓽ ꓟ ꓗꓪ ꓥ ꓡ ꓐꓯˍ ꓟ ꓕꓱ ꓟ ꓘꓶꓻ ꓣꓳ ꓚ꓿ ꓮꓸ ꓫꓵ ꓪꓴꓸ ꓠꓬꓲ ꓕꓱ ꓡꓱ ꓢꓷꓸ ꓪ ꓓꓻ ꓐꓯ ꓕꓯ ꓟ-ꓕꓲ ꓕꓳ ꓶ 25 ꓕꓱ 1 ꓝꓲꓸ ꓗꓪ ꓐꓰ 10 ꓝꓲꓸ ꓗꓪ ꓛꓲ ꓡꓳꓸ ꓠꓬꓲ ꓕꓯ ꓟꓯꓸ ꓡꓯꓸ ꓒ ꓔꓯ ꓦꓴ ꓠꓬꓹ ꓢꓴ ꓤ ꓟꓶ ꓡꓯꓸ 10 ꓣꓳ ꓗꓪ ꓥꓪꓽ ꓣꓳ ꓟ ꓔꓯ ꓘꓳ ꓣꓴ ꓙꓳ꓾ ꓥꓪꓽ ꓣꓳ ꓟ ꓠꓬ ꓗꓸ ꓠꓯꓸ ꓞꓰꓻ ꓓꓰꓳ꓿ ꓠꓬꓲꓸ ꓟꓲ ꓣꓳ ꓘꓴ ꓜꓲ ꓞꓳ ꓗꓪ ꓕꓱ ꓡꓱ ꓔ꓿ ꓕꓲ ꓐꓱ ꓐꓱ ꓠꓯꓹ ꓟꓸ ꓟꓬꓽ ꓡꓲ ꓑ ꓙꓽ ꓠꓬ ꓖꓳ ꓡꓱ ꓚꓲꓸ ꓛꓬ ꓠꓲꓹ ꓟ ꓠꓯꓸꓼ ꓗꓪ ꓠꓲꓹ ꓟ ꓓꓵꓽ ꓢꓲ ꓠꓲ ꓡꓯꓼ ꓡꓳ ꓛꓲ ꓡꓳ ꓡꓳˍ ꓡꓰ ꓪꓴ-ꓢ ꓔꓯ ꓣꓱꓽ ꓙˍ ꓟ꓾ ꓪꓴ-ꓢ ꓟꓲꓽ ꓗꓪ ꓢꓯꓼ ꓕꓵꓼˍ ꓟ꓾ ꓠꓲꓹ ꓟ ꓡꓶꓸ ꓔꓬ ꓟ꓾ ꓕꓲ ꓠꓬꓲ ꓗꓸ ꓠꓯꓸ ꓕꓲ ꓠꓬꓲ ꓠꓲꓹ ꓟ ꓬꓲ ꓫꓵꓽ ꓬꓲ ꓫꓵꓽ ꓙꓲˍ ꓟ ꓚꓱꓹ ꓗꓪ ꓒꓳꓹ ꓡ ꓔꓬ ꓟ ꓧꓶꓸ ꓕꓯ ꓜꓲꓻ ꓬꓰ ꓮꓽ ꓘꓶꓸ ꓚ꓾ ꓢꓳ ꓡꓲ ꓪ ꓮꓽ ꓘꓶꓸ ꓚ꓾ ꓢꓳ ꓟꓲ ꓓꓳꓽ ꓮꓽ ꓘꓶꓸ ꓫꓱꓸ ꓔ ꓟ ꓠꓬ ꓟꓸ ꓟꓲ ꓑ ꓙꓽ ꓕꓯ ꓳꓸ ꓟ ꓠꓽ ꓩꓴ ꓟꓽ ꓫꓱ ꓡꓰꓳ꓿ ꓳꓸ ꓟ ꓠꓬ ꓒꓳꓹ ꓡ ꓔꓬ ꓟ ꓥꓳ ꓡꓰ ꓥ꓿ ꓠꓲꓹ ꓟ ꓮꓽ ꓘꓶꓸ ꓩꓴ꓾ ꓠꓲꓹ ꓟ ꓮꓽ ꓘꓶꓸ ꓩꓴˍ ꓟ ꓠꓬ ꓠꓴꓽ ꓡ ꓕꓽ ꓳꓸ ꓟ ꓒꓳꓹ ꓡ ꓔꓬ ꓟ ꓥꓳ ꓡꓯ꓿ ꓮ ꓕꓯ ꓠꓲꓹ ꓟ ꓩꓴˍ ꓟ ꓠꓬ ꓛꓱꓼ ꓡꓱꓼ ꓙꓲ ꓬꓲ ꓡꓵ ꓟ꓾ ꓠꓲꓹ ꓟ ꓠꓴꓽˍ ꓟ ꓠꓬ ꓛꓱꓼ ꓡꓱꓼ ꓙꓲ ꓫꓵꓽ ꓟ ꓥ ꓡꓯ꓿ ꓖꓳ ꓡꓱ ꓗꓷ ꓡꓰˍ ꓟ ꓤ ꓟꓶ ꓠꓬꓲ ꓠꓯꓸꓼ ꓗꓪ ꓣꓳ ꓦ ꓡꓱ ꓢꓴ ꓗꓳꓸ ꓡꓳ ꓗꓪ ꓥ ꓟꓲ ꓛꓳꓽ ꓒꓯꓹ ꓪꓴꓸ ꓠꓬꓲ ꓦ ꓡꓱꓸ ꓫꓵꓽ ꓮ ꓔꓯ ꓤ ꓥ ꓖꓶ ꓟꓸ ꓒ ꓬꓲ ꓪ ꓡ ꓕꓽ ꓠꓽ ꓠꓲ ꓮ ꓡꓲ ꓐꓯ ꓖꓶ ꓢꓳ ꓠꓲ ꓖꓶ ꓢꓳ ꓟꓲ ꓕꓯ ꓗꓪ ꓖꓶ ꓮ ꓔꓯ ꓤ ꓕꓲ ꓫꓵꓽ ꓔꓬ ꓥ ꓓꓴ ꓥ꓿ ꓢꓳ ꓠꓲ ꓖꓶ ꓡꓯꓼ ꓫꓴ ꓕꓲ ꓫꓵꓽ ꓫꓵꓽ ꓔꓬ ꓖꓶ ꓡ ꓐꓷˍ ꓥꓳ꓿ ꓥ ꓠꓬ ꓮꓸ ꓫꓵ ꓥ ꓐꓯ ꓠꓴ ꓧꓪꓽ ꓕꓲ ꓛꓱꓽ ꓗꓪ ꓓꓵꓽ ꓙꓽ ꓢꓲ ꓠꓲ ꓬꓰ-ꓢꓴ ꓔꓯ ꓙꓲ ꓙꓲ ꓟꓽ ꓠꓲꓹ ꓠꓵ ꓠꓵ ꓪꓴꓸ ꓡꓰ ꓬꓲ ꓕꓽ ꓪꓴꓸ ꓡꓰ ꓥ ꓐꓱ ꓪꓴꓸ ꓡꓰ ꓙꓲ ꓖꓴ ꓙꓳ ꓡ ꓐꓷˍ ꓥꓳ ꓐꓯ ꓓꓴ ꓟ ꓕꓱ ꓡꓱ ꓓꓰ ꓓꓵꓽ ꓙꓽ ꓥꓳ ꓐꓯ ꓞꓰꓻ ꓡꓰ ꓢꓴ ꓕꓲ ꓞꓳ ꓟ ꓔꓲ ꓗ ꓡ ꓗꓴ ꓥ꓿ ꓮ ꓡꓲ ꓐꓯ ꓠꓬ ꓠꓲꓹ ꓟ ꓬꓲ ꓚꓰ ꓗꓪ ꓐꓰ ꓠꓲꓹ ꓟ ꓠꓯꓸꓼ ꓗꓪ ꓐꓰ ꓚꓵ ꓔ ꓟ ꓕꓲ ꓫꓵꓽ ꓫꓵꓽ ꓝꓴꓲ ꓪꓴ-ꓢ ꓟꓽ ꓠꓲꓹ ꓒꓴˍ ꓟ ꓑꓲꓸ ꓦ ꓟ ꓚꓰꓺ ꓦ ꓟ ꓕꓱ ꓡꓱ ꓙꓳ ꓢꓲ ꓠꓲ ꓠꓴ ꓟ ꓠꓬ ꓢꓯꓼ ꓡꓰ ꓢꓯꓼ ꓕꓵꓼ ꓟꓯꓸ ꓡꓯꓸ ꓒ ꓡ ꓟꓬ ꓣꓳ ꓐꓯ ꓕꓽ ꓢꓲ ꓒꓽ ꓬꓰ-ꓢꓴ ꓡ ꓟ ꓠꓽ ꓚꓬ ꓚꓬ ꓐꓯ ꓕꓽ ꓠꓽ ꓓꓵꓽ ꓡꓰ ꓟꓽ ꓓꓵꓽ ꓙꓽ ꓬꓲ ꓕꓽ ꓢꓲ ꓬꓰ-ꓢꓴ ꓡ ꓠꓽ ꓔꓳꓸ ꓫꓵꓽ ꓟꓸ ꓟꓲꓽ ꓟ ꓙꓳˍ ꓥ꓿ ꓮ ꓡꓲꓳ ꓐꓯ ꓠꓬ ꓞꓳ ꓕꓲ ꓥꓪꓽ ꓣꓳ ꓖꓶ ꓬꓲꓼ ꓟꓶ ꓣꓳ꓾ ꓞꓳ ꓙꓲꓽ ꓖꓶ ꓬꓲꓼ ꓟꓶ ꓣꓳ ꓐꓯˍ ꓡꓯ꓿ ꓬꓲꓼ ꓟꓶ ꓣꓳ ꓐꓯˍ ꓟ ꓠꓬ ꓫꓵꓻ ꓗꓷ ꓡꓰꓳ ꓐꓯ ꓪꓰ ꓫꓵꓽ ꓬꓲ ꓟꓸ ꓟꓲꓽ ꓥꓳ꓿ ꓦ ꓡꓱ ꓢꓴ ꓠꓬ ꓫꓵꓻ ꓐꓯ ꓟꓽ ꓚꓰꓼ꓿ ꓖꓳ ꓡꓱ ꓠꓬ ꓬꓲꓼ ꓟꓶ ꓡꓰꓳ ꓐꓯ ꓕꓯ ꓫꓵꓻ ꓗꓽ ꓡꓰꓳ ꓐꓯ ꓪꓰ ꓫꓵꓽ ꓬꓲ ꓟꓸ ꓟꓲꓽ ꓥꓳ꓿ ꓪꓴ-ꓢ ꓐꓽ ꓡ ꓟꓵ ꓢꓲ ꓠꓲ ꓢꓯꓸ ꓡ ꓟ ꓦꓬꓼ ꓠꓬꓲ ꓠꓯꓸꓼ ꓗꓪ ꓕꓽ ꓟꓬ ꓡꓴ ꓧꓪꓽ ꓞꓷꓹ ꓙꓳ ꓢꓴ ꓟ ꓮꓸ ꓔꓳꓸ ꓓꓳꓽ ꓙꓰꓳ꓿ ꓢꓲꓽ ꓫꓬ ꓟ ꓡꓲ ꓧꓳꓽˍ ꓟ ꓠꓯꓸꓼ ꓗꓪ ꓛꓳ ꓫꓱꓽ ꓔꓬ ꓢꓴ꓾ ꓠꓲꓹ ꓟ ꓡꓶꓸ ꓔꓬ ꓢꓴ ꓓꓵꓽ ꓙ ꓬꓰ-ꓢꓴ ꓔꓯ ꓠꓲꓹ ꓠꓵ ꓢꓲ ꓠꓲ ꓕꓲ ꓢꓯꓼ ꓡꓱꓸꓼ ꓬꓲ ꓔꓯ ꓡꓱꓼ ꓣꓱꓽ ꓙ ꓔꓬ ꓢꓴ ꓠꓬ ꓞꓹ ꓕꓲ ꓟꓬ ꓞꓲ ꓪꓽ ꓙꓳ꓿ ꓮꓽ ꓐꓽ ꓐꓯ ꓠꓲ ꓮ ꓟ ꓐꓯ ꓠꓲ ꓫꓵꓽ ꓤ ꓪꓴꓽ ꓤ ꓑꓶꓸ ꓓꓴ ꓟꓽ ꓙꓲ ꓟꓽ ꓓ ꓠꓬꓲ ꓮꓲ ꓥ ꓖꓪ ꓶꓼ ꓓꓳ ꓫꓱꓹ ꓓꓳ ꓚꓳ ꓬꓰ ꓐꓯ ꓪꓴꓸ ꓗꓪ ꓙ ꓖꓴ ꓒꓵꓽ ꓤ ꓖꓶ ꓔꓯ ꓟꓶ ꓡ ꓥ ꓢꓷ ꓓꓵꓽ ꓙꓰ ꓟꓽ ꓢꓷ ꓕꓲ ꓫꓵꓽ ꓚꓲ ꓛꓬ ꓧꓪꓽ ꓗꓳ ꓓꓵꓽ ꓕꓲ ꓛꓱꓽ ꓗꓪ ꓡꓲ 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 ꓟꓲ ꓓꓳꓽˍ ꓡꓰ ꓮ ꓡꓲ ꓡꓰ ꓪꓴꓸ ꓡꓰ ꓓꓵꓽ ꓙꓽ ꓢꓲ ꓬꓰˍ ꓥꓳ ꓐꓯ ꓠꓲ ꓗꓸ ꓠꓯꓸ ꓢ ꓞꓰꓻ ꓓꓰꓽ ꓡ ꓪ꓿ ꓚꓵ ꓔ ꓟ ꓝꓴꓲ ꓙꓳˍ ꓥꓳ ꓐꓯ ꓗꓸ ꓠꓯꓸ ꓢ ꓞꓰꓻ ꓓꓰꓽ ꓡꓳ꓿ ꓳꓸ ꓟ ꓠꓬ ꓥꓪꓽ ꓣꓳ ꓟ ꓞꓰꓻ ꓓꓰꓽ ꓥꓪꓽ ꓣꓳ ꓟ ꓓꓯ ꓬꓰ꓿ ꓮ ꓟꓶ ꓟ ꓕꓲ ꓕꓳ 24 ꓕꓱ 40 ꓝꓲꓸ 42 ꓝꓲꓸ ꓗꓪ ꓡꓳꓸ ꓠꓬ ꓕꓯ ꓡꓳ ꓙꓱ ꓠꓬꓲꓽ ꓣꓳ ꓖꓳ ꓕꓲ ꓣꓳ ꓔꓯꓹ ꓕꓲ ꓣꓳ ꓞꓰꓻ ꓕꓱ ꓡꓱ ꓐꓱ ꓡꓯ꓿ ꓪꓴꓸ ꓡꓰ ꓕꓲ ꓐꓶꓽ ꓕꓲ ꓐꓶꓽ ꓗ ꓡ ꓐꓷ꓿ ꓦ ꓡꓱ ꓢꓴ ꓥ ꓕ ꓑꓳꓸ ꓗꓳꓸ ꓡꓳ ꓗꓪ ꓖꓶ ꓠꓲ ꓬꓲ ꓐꓶꓽ ꓕꓲ ꓗ ꓡ ꓐꓷˍ꓿ ꓕꓱ ꓡꓱ ꓗꓷ ꓡꓰ ꓟ ꓑꓶꓸ ꓓꓴ ꓟ-ꓕꓲ ꓕꓳ ꓶ 7 ꓕꓱ 22 ꓝꓲꓸ ꓗꓪ ꓐꓯ ꓕꓯ ꓡꓯꓽ ꓘꓪ ꓟꓸ ꓒ ꓕꓲ ꓜꓴꓻ ꓟ ꓗꓸ ꓠꓯꓸ ꓢ ꓘꓶꓹ ꓞꓰꓻ ꓡꓰ ꓢꓲ ꓐꓷ꓿ ꓮꓸ ꓫꓵ ꓪꓴꓸ ꓠꓬꓲ ꓥ ꓡ꓿ ꓠꓴ ꓟꓲ ꓗꓪ ꓐꓰ ꓟꓸ ꓟꓲ ꓚ ꓠꓬꓲꓳ꓿ ꓮꓸ ꓫꓵ ꓪꓴꓸ ꓠꓬꓲ ꓥ ꓔꓯ ꓟꓽ ꓢꓷꓸ ꓡ꓿ ꓠꓴ ꓟꓲ ꓗꓪ ꓐꓰ ꓪꓽ ꓠꓬꓲˍ ꓟ ꓟꓲꓽ ꓬꓰ ꓠꓬꓲꓳ꓿ ꓠꓲꓽ ꓖꓶ ꓮꓽ ꓙꓵ ꓙꓲ ꓖꓼ ꓦ ꓪ꓿ ꓖꓳ ꓠꓬꓲ ꓠꓴ ꓮꓸ ꓫꓵ ꓗ ꓡꓰ ꓟꓽ ꓢꓷꓸ꓿ ꓕꓱ ꓡꓱ ꓐꓯ ꓡꓯꓽ ꓘꓳˍ ꓟ ꓦꓬꓼ ꓠꓬꓲ ꓡꓰ ꓙꓳˍ ꓢꓰꓽ ꓢ ꓖꓪ ꓟ ꓦꓬꓼ ꓠꓬꓲ ꓪ꓿ ꓕꓲ ꓜꓶꓻ ꓡꓱꓸꓼ ꓟꓸ ꓒ ꓬꓰ ꓔꓬ ꓖꓶ ꓠꓲ ꓗꓸ ꓠꓯꓸ ꓢꓴ ꓗꓴꓷꓼ ꓗꓴꓷꓼ ꓞꓰꓻ ꓓꓰꓽ ꓡ ꓤ ꓠꓽ ꓣꓳ ꓧꓪꓽ ꓘꓳ ꓡꓰ ꓣꓳ ꓧꓪꓽ ꓠꓹ ꓟ ꓓꓰꓽ ꓮꓸ ꓫꓵ ꓓꓵꓽ ꓙꓽ ꓡꓰ ꓮꓸ ꓫꓵ ꓟꓽ ꓒꓬꓱꓼ ꓡ꓿ ꓬꓲ ꓖꓳ ꓡꓱ ꓞꓳ ꓬꓲ ꓓꓴ ꓟ ꓓꓰꓽ ꓞꓳ ꓐꓯ ꓟ ꓠꓬ ꓐꓯ ꓟꓽ ꓠꓽ ꓬꓲ ꓢꓲ ꓠꓽ ꓬꓲ ꓓꓴ ꓟ ꓓꓰꓽ ꓥ ꓪ꓿ ꓕꓱ ꓡꓱ ꓟꓽ ꓗꓷ ꓡꓰ ꓠꓹ ꓟ ꓐꓱ ꓠꓬꓲꓸ ꓟꓲ ꓣꓳ ꓦ ꓡꓱ ꓢꓴ ꓪꓴ-ꓢ ꓤ ꓠꓱ ꓐꓴ ꓠꓬ ꓮꓸ ꓫꓵ ꓗꓪˍ ꓟꓲ ꓬꓲ ꓟꓹ ꓟ ꓬꓲ ꓒꓲꓼ ꓟ ꓠꓽ ꓣꓱꓽ ꓟ ꓬꓯꓼ ꓢꓴ ꓪꓴꓸ ꓠꓬꓲ ꓟꓽ ꓥ꓿ ꓥꓪ ꓠꓲꓹ ꓟ ꓗꓪ ꓥꓪ ꓓꓵꓽ ꓙꓽ ꓢꓲꓽ ꓢꓲ ꓥꓪ ꓢꓲ ꓒꓽ ꓔꓯ ꓥꓪ ꓠꓲꓹ ꓠꓵ ꓢꓲ ꓠꓬꓲ ꓥꓪ ꓪꓴ-ꓢ ꓪꓴꓸ ꓠꓬꓲ ꓥꓪ ꓢꓯꓸ ꓔꓬ ꓪꓴꓸ ꓠꓬꓲ ꓪꓴ-ꓢ ꓠꓴ ꓔꓯ ꓫꓸ ꓟꓳˍ ꓟ ꓠꓲꓹ ꓟ ꓗꓪ ꓐꓰ ꓕꓲ ꓢꓯꓼ ꓕꓲ ꓗꓳ ꓓꓵꓽ ꓡꓱꓸꓼ ꓬꓲ ꓔꓯ ꓣꓱꓽ ꓙ ꓢꓴ ꓪꓴ-ꓢ ꓤ ꓠꓱ ꓠꓬ ꓬꓲ ꓟꓽ ꓔꓲ ꓟ ꓥꓳ꓾ ꓬꓲ ꓒꓲꓼ ꓟꓽ ꓥ꓾ ꓬꓲ ꓟꓽ ꓥꓳ꓿ ꓖꓳ ꓡꓱ ꓠꓬꓲ ꓣꓳ ꓠꓬ ꓕꓱ ꓡꓱ ꓜꓲꓼ ꓓꓴ ꓗꓪ ꓜꓲ ꓪꓴ-ꓢ ꓐꓯ ꓘꓶ ꓠ ꓠꓹ ꓟ ꓠꓬ ꓥ ꓬꓲ ꓒꓲꓼ ꓗꓷ ꓬꓰ ꓥ ꓢꓷ꓾ ꓥ ꓬꓲ ꓟꓽ ꓗ ꓡ ꓥ ꓢꓷ꓾ ꓥ ꓫꓱꓹ ꓟ ꓟꓬ ꓫꓵꓽ ꓡꓶꓸ ꓦ ꓥ ꓢꓷ꓾ ꓟꓽ ꓡꓶꓸ ꓔ ꓢꓲꓽ ꓟ ꓟꓬ ꓫꓵꓽ ꓙꓳˍ ꓡ꓿ ꓫꓱꓹ ꓠꓽ ꓠꓲ ꓫꓵꓻ ꓕꓲ ꓠꓬꓲ ꓗꓪ ꓛꓲ ꓡꓶꓸ ꓓꓴ ꓙꓳ ꓥ ꓠꓴ ꓪꓽ ꓙꓳ꓿ ꓮꓸ ꓫꓵ ꓪꓴꓸ ꓠꓬꓲ ꓥ ꓐꓯ ꓓꓽ ꓜꓻ ꓔꓲ ꓑꓹ ꓠꓴ ꓕꓲ ꓡꓲ ꓗꓹ ꓛꓲ ꓛꓲ ꓔꓬ ꓖꓶ ꓠꓲ ꓕꓲ ꓫꓵꓽ ꓔꓳꓹ ꓜꓳꓽ ꓡ ꓕꓽ ꓕꓲ ꓫꓵꓽ ꓗ ꓡ ꓕꓽ ꓠꓴ ꓠꓲꓹ ꓟ ꓟ ꓕꓲ ꓫꓵꓽ ꓕꓲ ꓗ ꓡ ꓢꓲ ꓡ ꓞꓳ ꓡꓵ ꓟ ꓠꓽ ꓠꓯꓹ ꓘꓶꓹ ꓗꓷ ꓪ꓿ ꓳ ꓡꓱ ꓖꓶ ꓬꓲ ꓟꓶ ꓓꓳꓽ ꓗꓪ ꓙꓳ ꓠꓽ ꓬꓲ ꓡꓯꓼ ꓐꓵ ꓤ ꓐꓵ ꓗꓹ ꓡ꓾ ꓬꓲ ꓢꓷꓸ ꓤ ꓢꓷꓸ ꓗꓹ ꓡ꓿ ꓕꓲ ꓧꓪꓹ ꓧꓪꓹ ꓗꓪ ꓟꓳꓻ ꓓꓳ ꓫꓵꓸ ꓔ ꓟ ꓦꓬꓼ ꓠꓬꓲ ꓠꓯꓸꓼ ꓗꓪ ꓥ ꓟꓲ ꓠꓴ ꓢꓪꓸ ꓠꓬꓲ ꓣꓳ ꓟꓶ ꓕꓯ ꓐꓲ ꓡꓲꓽ ꓐꓲ ꓡꓲꓽ ꓙꓰ ꓟꓶꓽ ꓞꓹ ꓟ ꓬꓲꓼ ꓞꓹ ꓫꓵ ꓡ ꓪ꓿ ꓔ ꓕꓽ ꓣꓳ ꓮꓽ ꓘꓶꓸ ꓠꓲꓹ ꓟ ꓗꓪ ꓗꓹ ꓟꓽ ꓛꓵ꓿ ꓦꓯꓸ ꓦꓲ ꓗꓪ ꓙꓵ ꓡ ꓫꓵꓽ ꓐꓵ ꓟꓽ ꓙꓳ ꓢꓲ ꓟ ꓔꓯ ꓕꓱ ꓕꓱ ꓮꓽ ꓔꓳ ꓔꓳ ꓗꓸ ꓧꓪ ꓠꓲꓹ ꓫꓵ ꓡꓳ ꓬꓲ ꓠꓲꓹ ꓟ ꓖꓶ ꓙꓳ ꓬꓲ ꓥ꓿ ꓛꓳꓽ ꓒꓯꓹ ꓔꓯ ꓐꓯ ꓡ ꓘꓳ ꓟ ꓑꓶꓸ ꓓꓴ ꓕꓲ ꓗꓪ ꓫꓵꓸ ꓡꓰ ꓟꓽ ꓚꓬꓼ ꓢꓲ ꓟ ꓔꓯ ꓙꓲ ꓙꓲ ꓐꓯ ꓗꓹ ꓠꓬ ꓪꓴꓸ ꓡꓰ ꓫꓵꓽ ꓠꓲꓹ ꓟ ꓖꓶ ꓙꓳ ꓡ꓿ ꓳ ꓟ ꓠꓬ ꓡ ꓞꓳ ꓡꓱ ꓬꓲ ꓟꓶ ꓓꓴꓽ ꓟ ꓗꓪ ꓙꓳ ꓬꓲ ꓛꓬ ꓢꓷꓸ ꓢꓷꓸ ꓡ ꓓꓴ ꓟ ꓥ ꓡꓯ꓿ ꓳ ꓟ ꓙꓵꓻ ꓫꓵꓽ ꓥ ꓡ ꓟꓽ ꓥ꓿ ꓳ ꓠꓲ ꓬꓰ-ꓢꓴ ꓠꓬ ꓮꓽ ꓟ ꓥꓪ ꓗꓸ ꓠꓯꓸ ꓛꓳ ꓠꓲꓹ ꓫꓵ ꓠꓬ ꓡꓯꓼ ꓐꓳ ꓔꓶꓸ ꓓꓴ ꓑꓱꓸ ꓢꓲ ꓛꓳ ꓡꓯ ꓐꓯ ꓕꓯ ꓳꓸ ꓟ ꓔꓯ ꓕꓯꓼ ꓠꓹ ꓟ ꓐꓱ ꓪꓴ-ꓢ ꓥꓪ ꓫꓱꓹ ꓕꓲ ꓫꓱꓽ ꓟ ꓔꓬ ꓣꓱꓽ ꓟꓽ ꓠ ꓫꓵꓽ ꓥꓳ ꓐꓯ ꓡꓯ ꓕꓯꓼ ꓙ ꓡꓯ ꓥꓪ ꓖꓶ ꓠꓲꓹ ꓟ ꓡꓶꓸ ꓥꓳ꓿ ꓮ ꓟꓲ ꓬꓲꓻ ꓙ ꓡꓯ ꓥꓪ ꓚꓲ ꓛꓬ ꓢꓯꓼ ꓗꓪ ꓐꓰ ꓟꓽ ꓐ ꓡ ꓠꓲꓹ ꓢ ꓬꓲꓻ ꓙ ꓡꓯ ꓐꓯˍ ꓟ ꓣꓳ ꓡꓰ ꓐꓯ ꓕꓯ ꓬꓰ-ꓢꓴ ꓡꓯꓼ ꓐꓳ ꓔꓶꓸ ꓓꓴ ꓗꓪ ꓕꓯꓼ ꓔꓶꓸ ꓔ ꓟ ꓟꓲ ꓟꓸ ꓟꓲ ꓥꓳ ꓡꓯ꓿ ꓖꓳ ꓡꓱ ꓠꓬꓲ ꓣꓳ ꓔꓯ ꓢꓯꓸ ꓔꓬ ꓝꓲˍ ꓟ ꓠꓬ ꓧꓪꓽ ꓙꓲ ꓡꓵꓸ ꓬꓲ ꓫꓵꓼ ꓗꓪ ꓠꓬ ꓧꓪꓽ ꓛꓱꓼ ꓡꓱꓼ ꓙꓵꓻ ꓬꓲ ꓫꓵꓼ ꓗꓷ ꓠꓹ ꓟ ꓣꓳ ꓔꓯ ꓢꓯꓸ ꓔꓬ ꓝꓲ꓿ ꓛꓱꓼ ꓡꓱꓼ ꓙꓵꓻ ꓬꓲ ꓫꓵꓼ ꓟ ꓠꓬ ꓪꓴ-ꓢ ꓐꓯ ꓘꓶꓽ ꓗꓪ ꓙꓳˍ ꓟ ꓐꓯ ꓘꓶꓽ ꓠꓴ ꓠꓲꓹ ꓟ ꓠꓯꓸꓼ ꓗꓪ ꓓꓵꓽ ꓡꓰ ꓠꓹ ꓟ ꓠꓬ ꓳꓸ ꓟ ꓠꓬꓲꓸ ꓟꓲ ꓣꓳ ꓦ ꓡꓱ ꓢꓴ ꓐꓴ ꓜꓲꓼ ꓢꓲ ꓟꓸ ꓟꓲ ꓠ ꓠꓹ ꓛꓲ ꓟꓸ ꓟꓲ ꓢꓳ ꓛꓲˍ ꓟ ꓠꓬ ꓕꓱ ꓟ ꓪꓴꓸ ꓠꓬꓲ ꓧꓪꓽ ꓙꓲ ꓡꓵꓸ ꓬꓲ ꓫꓵꓼ ꓗꓪ ꓪꓴ-ꓢ ꓐꓯ ꓘꓶꓽ ꓕꓲ ꓗꓷ ꓬꓰ-ꓢꓴ ꓐꓯ ꓘꓶꓽ ꓕꓲ ꓗꓷ ꓠꓹ ꓟ ꓣꓳ ꓔꓯ ꓢꓯꓸ ꓔꓬ ꓝꓲˍ ꓟ ꓥꓳ꓿ ꓖꓳ ꓠꓬꓲ ꓣꓳ ꓗꓷ ꓙꓲꓽ ꓙꓳˍ ꓟ ꓬꓲ-ꓢꓷ-ꓡꓰ ꓡ ꓞꓳ ꓡꓰ ꓐꓰ ꓬꓲ ꓡꓵꓽ ꓟ ꓙꓳ ꓙꓳ ꓬꓲ ꓙꓲꓽ ꓟꓵꓽ ꓗꓪ ꓟ ꓫꓱꓹ ꓙꓳ ꓙꓳ ꓕꓽ ꓗꓷ ꓳꓸ ꓟ ꓠꓬ ꓐꓶꓽ ꓡꓰ ꓓꓴ ꓥ꓿ ꓙ ꓟꓳ ꓔ ꓟ ꓪꓴ-ꓢ ꓗꓴꓷꓼ ꓗꓪ ꓛꓲ ꓡꓰ ꓟꓽ ꓓ꓿ ꓣꓳ ꓥ ꓟꓲ ꓬꓰ-ꓢꓴ ꓖꓶ ꓡ ꓟ ꓧꓪꓽ ꓙꓲ ꓡꓱꓸ ꓬꓲ ꓫꓵꓽ ꓢꓲꓽ ꓫꓬ ꓕꓳ ꓗꓪ ꓙꓳˍ ꓟ ꓡꓰ ꓣꓳ ꓠꓯꓸꓼ ꓗꓪ ꓣꓳ ꓫꓱꓹ ꓟ ꓪꓴꓸ ꓡꓰ ꓑꓶꓸ ꓡꓰ ꓝꓲ ꓳꓸ ꓟ ꓠꓬ ꓧꓪꓽ ꓙꓲ ꓡꓱꓸ ꓬꓲ ꓫꓵꓽ ꓗꓪ ꓠꓬ ꓛꓱꓼ ꓡꓱꓼ ꓙꓲ ꓬꓲ ꓫꓵꓽ ꓗꓷ ꓟ ꓥꓳ ꓐꓯ ꓢꓲ ꓠꓲ ꓠꓬꓲꓸ ꓟꓲ ꓣꓳ ꓢꓯꓸ ꓔꓬ ꓔ ꓑꓳꓸ ꓪꓴ-ꓢ ꓠꓵˍ ꓟ ꓣꓳ ꓖꓳ ꓓꓱ ꓠꓯꓸꓼ ꓗꓪ ꓗꓶ ꓔ ꓓꓴ ꓬꓰ ꓡꓯ꓿ ꓬꓰ-ꓢꓴ ꓬꓲ ꓫꓱꓹ ꓗꓶ ꓔ ꓡꓯ ꓐꓯ ꓢꓲ ꓪꓴꓸ ꓡꓯꓽ ꓘꓳˍ ꓟ ꓟꓸ ꓟꓲ ꓕꓱ ꓗꓪ ꓥ ꓪ꓿